2 ꓘꓳ-ꓡꓲ-ꓕꓴ 11 ꓕꓱ 2 ꓝꓲꓸ 4 ꓝꓲꓸ꓾ 2 ꓘꓳ-ꓡꓲ-ꓕꓴ 11 ꓕꓱ 2 ꓝꓲꓸ ꓗꓪ ꓐꓰ 4 ꓝꓲꓸ ꓗꓪ ꓛꓲ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓥꓪ ꓠꓬ ꓠꓴ ꓪꓽ ꓔꓯ ꓙꓲ-ꓢꓴ ꓔꓯ ꓝꓴꓲ ꓖꓶ ꓠꓹ ꓟ ꓟꓯꓸ ꓡꓯꓸ ꓟ ꓬꓰ ꓝꓲˍ ꓐꓰ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓡꓳ꓿ ꓖꓳ ꓡꓱ ꓥ ꓟꓲ ꓩꓴ-ꓡꓲ-ꓠꓲꓹ ꓖꓳˍ ꓟ ꓗꓪ ꓐꓰ ꓬꓲ ꓪꓽ ꓔꓯ ꓧꓳꓽ ꓪꓴꓸ ꓙꓰˍ ꓟ ꓡꓰ ꓐꓰ ꓠꓴ ꓪꓽ ꓓꓵꓽ ꓙˍ ꓟ ꓔꓯˍ ꓟꓲ ꓧꓶꓸ ꓙꓰ ꓝꓲ ꓢꓲ ꓠꓲꓹ ꓔꓱꓹ ꓠꓲꓹ ꓓꓰˍ ꓟ ꓡꓰ ꓙꓲ-ꓢꓴ ꓔꓯ ꓔꓱꓹ ꓔꓱꓹꓼ ꓐꓰ ꓒꓵꓽ ꓛꓳˍ ꓟ ꓗꓪ ꓐꓰ ꓒꓳꓹ ꓙꓰ ꓝꓲˍ ꓟ ꓔꓯ ꓥꓪ ꓗꓴ ꓚꓱꓽˍ ꓡꓳ꓿ 4 ꓝꓲ ꓮ ꓡꓲꓳ ꓐꓯ ꓠꓬ ꓠꓴ ꓪꓽ ꓔꓬ ꓗꓪ ꓡ ꓢꓴ ꓡꓰ ꓥꓪ ꓠꓴꓽ ꓚ ꓟꓸ ꓖꓶ ꓗꓷˍ ꓟ ꓬꓰ-ꓢꓴ ꓟꓽ ꓥ ꓟ ꓬꓰ-ꓢꓴ ꓬꓲ ꓔꓱꓹ ꓬꓲ ꓕꓲ ꓣꓳ ꓙ ꓖꓴ ꓚꓸˍ ꓟꓲ ꓥ ꓠꓬ ꓠꓴ ꓪꓽ ꓟꓶ ꓗꓷˍ ꓟ ꓦ ꓟꓽ ꓥ ꓥ꓿ ꓬꓲ ꓔꓱꓹ ꓬꓲ ꓕꓲ ꓟ ꓟꓶ ꓡꓰ ꓠꓹ ꓟ ꓠꓴ ꓪꓽ ꓔꓯ ꓟꓸ ꓖꓶˍ ꓥ ꓟꓲ ꓥ ꓠꓬ ꓠꓴ ꓪꓽ ꓘꓳ ꓣꓴ ꓗꓷˍ ꓟ ꓶꓻ ꓓꓳ ꓫꓱꓹ ꓓꓳ ꓟꓽ ꓥ ꓟ ꓬꓲ ꓔꓱꓹ ꓬꓲ ꓕꓲ ꓫꓵꓽ ꓚꓸˍ ꓟꓲ ꓠꓴ ꓪꓽ ꓠꓽ ꓬꓲ ꓔꓯ ꓜꓲꓽ ꓔ ꓢꓰꓽˍ ꓐꓷ꓿ ꓕꓱ ꓟ ꓠꓬ ꓟꓯꓸ ꓡꓯꓸ ꓟ ꓔꓯ ꓕꓻˍ ꓟ ꓟꓸ ꓟꓲ ꓕꓲ ꓟ ꓥ ꓐꓷ꓿ ꓕꓱ ꓗꓪ ꓟꓯꓸ ꓡꓯꓸ ꓟ ꓔꓯ ꓟꓯꓸ ꓡꓯꓸ ꓟ ꓐꓯˍ ꓟ ꓥꓳ ꓐꓯ ꓠꓬ ꓘꓳ-ꓡꓲ-ꓕꓴ ꓗꓪ ꓟ ꓬꓲꓼ ꓤ ꓠꓬꓲ ꓤ ꓐꓴ ꓔꓯ ꓐꓯ ꓔꓬ ꓥꓳ꓿ ꓪꓴ-ꓢ ꓤ ꓠꓬꓲ ꓐꓴ ꓙꓲ-ꓢꓴ ꓢꓲ ꓤ ꓐꓴ ꓔꓯ ꓠꓬ ꓙꓲ-ꓢꓴ ꓬꓲ ꓟꓯꓸ ꓡꓰ ꓟ ꓐꓯ ꓫꓵꓽ ꓥꓳ꓿ ꓖꓳ ꓡꓱ ꓠꓬꓲ ꓠꓴ ꓪꓽ ꓔꓯ ꓠꓬ ꓪꓴ-ꓢ ꓐꓱ ꓶ ꓟꓬ ꓔꓳꓹ ꓢꓲ ꓠꓴ ꓪꓽ ꓔꓯ ꓢꓽ ꓔ ꓡꓰ꓿ ꓮꓸ ꓫꓵ ꓪꓴꓸ ꓠꓬꓲ ꓗꓶꓸ ꓘꓶꓽ ꓔꓯ ꓠ ꓠꓹ ꓥ꓾ ꓢꓳ ꓠꓲ ꓟꓽ ꓥ ꓟꓽ ꓥ ꓐꓯˍ ꓟ ꓔꓯ ꓠꓸ ꓑꓳ ꓡꓰ ꓔ ꓤ ꓔ꓿ ꓮꓸ ꓫꓵ ꓪꓴꓸ ꓠꓬꓲ ꓠ ꓠꓹ ꓙꓰˍ ꓥ ꓐꓰ ꓕꓻˍ ꓟ ꓟꓸ ꓟꓲ ꓕꓲ ꓟ ꓥ ꓐꓷ꓿ ꓠꓬꓲꓸ ꓟꓲ ꓣꓳꓽ ꓥ ꓟꓲ ꓪꓴ-ꓢ ꓔꓯ ꓦ ꓡꓱ ꓢꓴ ꓪꓴ-ꓢ ꓤ ꓠꓱ ꓮꓽ ꓙꓵ ꓠꓬ ꓙꓲ-ꓢꓴ ꓦꓲ ꓗꓪ ꓟ ꓬꓲ ꓟꓯꓸ ꓡꓰ ꓟ ꓐꓴ ꓥ ꓪ ꓐꓰ ꓙꓻ ꓜꓲꓼ ꓠ ꓗꓹ ꓡꓳ꓿ ꓬꓲ ꓠꓲ ꓔꓯ ꓥꓳꓽ ꓕꓲ ꓟ ꓟꓸ ꓖꓶ ꓡ ꓕꓯ ꓕꓱ ꓡꓱ ꓟꓸ ꓥ꓿ ꓬꓲ ꓪꓴꓸ ꓕꓲ ꓘꓶꓽ ꓗꓪ ꓠꓬ ꓗꓶꓸ ꓧꓳꓽ ꓪꓴꓸ ꓙꓰ ꓢꓴ ꓔꓳꓹ ꓜꓳꓽ ꓡ ꓥꓳ꓿ ꓖꓳ ꓠꓬꓲ ꓲ ꓪꓽ ꓔꓯ ꓗꓶꓸ ꓢꓲ ꓠꓲ ꓬꓲ ꓓꓰꓽ ꓐꓱ ꓗꓪ ꓐꓰ ꓖꓼ ꓓꓳ ꓩꓴ ꓠ ꓗꓷ ꓡꓰˍ ꓟ ꓡꓰ ꓐꓰ ꓠꓴ ꓪꓽ ꓔꓯˍ ꓟꓲ ꓖꓳ ꓟ ꓡꓰ ꓐꓰ ꓲ ꓪꓽ ꓔꓯˍ ꓡꓰ ꓐꓰ ꓫꓵꓽ ꓠꓬꓲ ꓜꓽ ꓠꓬꓲ ꓢꓴ ꓙꓳˍ ꓥ ꓐꓰ ꓒꓳ-ꓡꓳ ꓡꓰ ꓕꓱ ꓡꓱ ꓐꓯ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓟꓲ ꓠꓯ ꓕꓱ ꓟ ꓗꓪ ꓢꓯꓸ ꓔꓯ ꓕꓯ ꓠꓬ ꓫꓵꓽ ꓠꓬꓲ ꓜꓽ ꓠꓬꓲ ꓢꓴ ꓗꓶꓸ ꓧꓳꓽ ꓪꓴꓸ ꓙꓰ ꓢꓴ ꓐꓯˍ ꓟ ꓠꓬ ꓢ-ꓓꓯ ꓥ ꓡꓳ꓿ ꓢ-ꓓꓯ ꓕꓱ ꓟ ꓠꓬ ꓪꓴ-ꓢ ꓬꓲ ꓗꓴꓷꓼ ꓗꓪ ꓮ ꓡꓲ ꓛꓲ ꓔꓬ ꓗꓹ ꓛꓲˍ ꓟ ꓮ ꓡꓲ ꓛꓲ ꓠꓲꓹ ꓟ ꓢ ꓟ ꓠꓬ ꓣꓳ ꓟꓽ ꓢꓷꓸ꓿ ꓣꓳ ꓠꓽ ꓢꓲꓽ ꓫꓬ ꓔꓳ ꓗꓪ ꓐꓳ ꓔ ꓟ ꓔꓯ ꓡꓰ ꓢꓷꓸ꓿ ꓕꓱ ꓗꓪ ꓬꓲ ꓑꓲꓹ ꓡꓰ ꓟꓽ ꓣꓳ ꓟꓶˍ ꓢꓲ ꓕꓻ ꓕꓻ ꓕꓳ ꓶ ꓙꓳˍ ꓓꓴ ꓟ ꓔꓯ ꓡꓰ ꓙꓵꓻ ꓠꓲꓹ ꓗꓪ ꓐꓰ ꓦ ꓐꓬꓱꓽ ꓗꓪ ꓐꓰ ꓙꓵꓻ ꓔꓬ ꓘꓳ ꓣꓴ ꓔꓬ ꓟ ꓡꓰ ꓥꓳ꓿ ꓠꓲꓽ ꓢ ꓓꓯ ꓠꓬ ꓬꓲ ꓕꓲ ꓞꓲꓼ ꓕꓲ ꓑ ꓪꓴ-ꓢ ꓐꓰ ꓮ ꓟꓬ ꓔꓴ ꓮ ꓟꓬ ꓡ ꓘꓴ ꓔꓬ ꓗꓷ ꓡꓰ ꓣꓳ ꓟꓽ ꓢꓷ꓿ ꓖꓳ ꓡꓱ ꓠꓬꓲ ꓪꓴ-ꓢ ꓟꓲꓽ ꓙꓬ ꓗꓪ ꓔꓬ ꓢꓲ ꓠꓲ ꓪꓴ-ꓢ ꓬꓲ ꓮ ꓡꓲ ꓗꓹ ꓟ ꓬꓲ ꓗꓴꓷꓼ ꓗꓪ ꓮ ꓡꓲ ꓙꓳˍ ꓟ ꓮꓽ ꓙꓵ ꓬꓲ ꓠꓬ ꓐꓲ ꓐꓲ ꓜꓲꓽ ꓜꓲ ꓮꓽ ꓙꓵ ꓢꓷꓸ ꓟ ꓑꓶꓸ ꓓꓴ ꓠꓬꓲꓸ ꓟꓲ ꓟꓲ ꓠꓯ ꓞꓳ ꓤ ꓠꓱꓸ ꓦꓱꓽ ꓗꓪ ꓐꓰ ꓚꓰꓼ ꓔ ꓟ ꓔꓯ ꓠꓬ ꓪꓴ-ꓢ ꓬꓲ ꓛꓵꓽ ꓟ ꓡꓯꓸ ꓟ ꓥ ꓠꓬ ꓬꓲ ꓤ ꓠꓱ ꓬꓲ ꓮ ꓐꓲ ꓮꓸ ꓟꓲꓽ ꓒꓬꓱꓼ ꓡ ꓠꓹ ꓟ ꓐꓱ ꓶ ꓟ ꓕꓱ ꓡꓱ ꓪꓴ-ꓢ ꓡꓰ ꓚꓴꓽ ꓬꓲꓹ ꓓꓽ ꓟ ꓓꓶꓽ ꓡ ꓔꓯ ꓮ ꓡꓲ ꓥ ꓟꓲ ꓖꓳ ꓗꓪ ꓙꓰ ꓝꓲ ꓠꓲꓹ ꓟꓽ ꓫꓵˍ ꓟ ꓑꓶꓸ ꓓꓴ ꓗꓶꓸ ꓧꓳꓽ ꓪꓴꓸ ꓙꓰˍ ꓟ ꓠꓬ ꓢ-ꓓꓯ ꓠꓬ ꓕꓲ ꓡꓲ ꓕꓲ ꓒꓲ-ꓕꓱ ꯊꓳꓼ ꓶ 5 ꓕꓱ 8 ꓝꓲꓸ ꓗꓪ ꓐꓯˍ ꓕꓯ ꓠꓬ ꓟꓶ ꓔꓬ ꓟ ꓡꓽ ꓢꓯꓹ ꓡꓰ ꓐꓰ ꓮ ꓡꓲ ꓕꓲ ꓣꓳ ꓔꓯ ꓖꓳ ꓓꓱꓽ ꓡꓰ ꓠꓹ ꓟ ꓚꓳ ꓡꓳ ꓤ ꓚꓳ ꓡꓳ ꓧꓪ ꓔꓬ ꓥ ꓙꓳ꓿ ꓚꓳ ꓡꓳ ꓤ ꓚꓳ ꓡꓳ ꓧꓪ ꓔꓬ ꓐꓯˍ ꓟ ꓠꓬ ꓮꓸ ꓥ ꓮꓸ ꓥ ꓟ ꓣꓳ ꓓꓲ ꓟꓲ ꓗꓪ ꓦ ꓟꓲ ꓐꓱ ꓚꓱ ꓚꓱ ꓤ ꓤ ꓠꓴ ꓢꓪꓸ ꓠꓬꓲ ꓐꓱ ꓚꓱ ꓘꓶꓽ ꓠꓬ ꓬꓲ ꓚꓱ ꓕꓲ ꓠꓯꓸ ꓞꓰꓻ ꓡꓰ ꓥꓳ꓿ ꓮ ꓡꓲ ꓕꓲ ꓖ ꓗꓪ ꓢꓲ ꓡꓱꓼ ꓠꓸ ꓥ ꓢꓲ ꓜꓽ ꓟ ꓡꓰ ꓢꓲ ꓜꓽ ꓠꓴ ꓥ ꓢꓲ ꓐꓯˍ ꓟ ꓧꓪ ꓚꓳ ꓔꓬ ꓟ ꓡꓰ ꓐꓰ ꓠꓬꓲꓸ ꓟꓲ ꓢ-ꓓꓯ ꓥ ꓟꓲ ꓠꓴ ꓐꓰ ꓥꓪ ꓔꓯ ꓪꓴ-ꓢ ꓟꓽ ꓠꓲꓹ ꓒꓴˍ ꓟ ꓬꓰ ꓝꓲ ꓠꓹ ꓟ ꓪꓴ-ꓢ ꓠꓲꓹ ꓟ ꓫꓸ ꓡꓰ ꓝꓲ ꓠꓹ ꓟ ꓢꓲ ꓒꓽ ꓬꓰ-ꓢꓴˍ ꓐꓰ ꓟꓯꓸ ꓡꓯꓸ ꓒ ꓟꓽ ꓗꓷ ꓡꓰ ꓠꓹ ꓟ ꓐꓲꓽ ꓖꓰ ꓧꓹ ꓖꓰ ꓝꓲ ꓠꓹ ꓟ ꓠꓬ ꓫꓵꓽ ꓠꓬꓲ ꓤꓹ ꓠꓬ ꓟ ꓮꓽ ꓟꓬꓹ ꓚꓱꓹ ꓗꓪ ꓐꓰ ꓠꓴ ꓔꓯ ꓔꓳꓼ ꓔꓬ ꓥ꓿ ꓢ-ꓓꓯ ꓠꓬ ꓡꓽ ꓢꓯꓹ ꓡꓰ ꓐꓰ ꓧꓪ ꓔꓬ ꓥ ꓐꓯˍ ꓟ ꓗꓶꓸ ꓧꓳꓽ ꓪꓴꓸ ꓙꓰ ꓢꓴ ꓠꓬ ꓠꓬꓲꓸ ꓟꓲ ꓠꓴˍ ꓐꓰ ꓥꓪ ꓔꓯ ꓠꓬ ꓟꓳꓼ ꓡꓳ ꓢ ꓘꓪ ꓟꓽ ꓬꓲꓼ ꓟꓶ ꓟꓶ ꓣꓳ ꓔꓯ ꓕꓱ ꓡꓱ ꓔꓳꓼ ꓔꓬ ꓥ꓿ ꓖꓳ ꓟ ꓪꓴꓸ ꓠꓬꓲ ꓣꓳ ꓠꓬ ꓕꓯ ꓟꓲ ꓟꓯꓸ ꓡꓯ ꓙꓵꓻ ꓢꓴ ꓬꓲ ꓟꓯꓸ ꓡꓯ ꓟ ꓐꓴ ꓠꓬ ꓧꓪꓸ ꓛꓲꓽ ꓠ ꓗꓹ ꓐꓰ ꓕꓲ ꓘꓶꓽ ꓕꓲ ꓗꓪ ꓥ꓿ ꓠꓬꓲ ꓟꓹ ꓕꓲ ꓟ ꓠꓬ ꓙꓲ-ꓢꓴ ꓬꓲ ꓟꓸ ꓟꓲ ꓬꓲ ꓔꓱꓹ ꓬꓲ ꓕꓲ ꓫꓵꓽ ꓟꓸ ꓖꓶ ꓡ ꓢꓴ ꓙꓳˍ ꓟꓲ ꓠꓴ ꓪꓽ ꓠꓽ ꓙꓲ ꓙꓲ ꓠ ꓠꓹ ꓠꓬꓹ ꓐꓷ ꓐꓰ 2 ꓘꓳ ꓡꓱ ꓕꓴ 11 ꓕꓱ 4 ꓝꓲꓸ ꓗꓪ ꓖꓳ ꓡꓱ ꓐꓳ ꓔ ꓪ꓿ 11 ꓕꓱ 4 ꓝꓲꓸ ꓠꓯꓸꓼ ꓗꓪ ꓕꓱ ꓡꓱ ꓐꓳ ꓔ꓿ ꓮ ꓡꓲꓳ ꓐꓯ ꓠꓬ ꓠꓴ ꓪꓽ ꓔꓬ ꓗꓪ ꓡ ꓢꓴ ꓡꓰ ꓥꓪ ꓠꓴꓽ ꓚ ꓗꓷ ꓟ ꓬꓰ-ꓢꓴ ꓟꓽ ꓥ ꓟ ꓬꓰ-ꓢꓴ ꓬꓲ ꓔꓱꓹ ꓬꓲ ꓕꓲ ꓫꓵꓽ ꓣꓳ ꓙ ꓖꓴ ꓟꓸ ꓖꓶ ꓡ ꓥ ꓟꓲ ꓠꓴ ꓪꓽ ꓠꓽ ꓕꓲ ꓡꓲꓽ ꓔꓲ ꓠ ꓠꓹ ꓫꓵꓽˍ ꓐꓷ꓿ ꓮꓸ ꓫꓵ ꓥꓳꓽ ꓥ ꓕꓱ ꓡꓱ ꓗꓷ ꓡꓰ ꓢꓯ ꓮ ꓡꓲ ꓢꓲ ꓙꓲ-ꓢꓴˍ ꓐꓰ ꓪꓽ ꓡꓰ ꓓꓻˍ ꓡ ꓐꓰ ꓣꓳ ꓔꓯ ꓕꓱ ꓡꓱ ꓐꓯ ꓖꓶ ꓡ꓿ ꓙꓲ-ꓢꓴ ꓟꓸ ꓟꓲ ꓟꓽ ꓥ ꓫꓵꓽ ꓐꓯˍ ꓟ ꓠꓬ ꓧꓶꓸ ꓕꓯ ꓮ ꓑ ꓐꓴ ꓦꓬꓼ ꓠꓬꓲ ꓗꓪ ꓮꓽ ꓐꓽ ꓐꓴ ꓦꓬꓼ ꓠꓬꓲ ꓗꓪ ꓟꓽ ꓑ ꓙꓽ ꓠꓬꓲˍ ꓟ ꓟꓸ ꓟꓲ ꓬꓲ ꓜꓲꓽ ꓕꓱ ꓡꓱ ꓫꓵꓽ ꓟꓸ ꓟꓲ ꓚ ꓡ ꓕꓯ ꓮꓽ ꓠꓽ ꓕꓱ ꓟ ꓢꓲ ꓥ ꓐꓷ ꓡꓯ꓿ ꓮꓽ ꓠꓱ ꓮꓽ ꓒꓵꓽ ꓮ ꓑ ꓐꓴ ꓦꓬꓼ ꓠꓬꓲ ꓗꓪ ꓟꓽ ꓟꓸ ꓠꓬꓲ ꓟ ꓕꓱ ꓗꓪ ꓝꓲ ꓙꓳˍ ꓐꓷ ꓡꓯ꓿ ꓕꓱ ꓟ ꓢꓲ ꓠ ꓐꓽ ꓕꓲˍ ꓐꓷ ꓡꓯ꓿ ꓗꓷ ꓡꓰ ꓗꓪ ꓛꓲ ꓠꓴ ꓔꓯ ꓚ ꓟꓸ ꓡ ꓥꓳ꓿ ꓐꓯ ꓓꓴ ꓟ ꓢꓲꓽ ꓫꓬ ꓕꓳ ꓶ ꓠꓯꓸꓼ ꓗꓪ ꓕꓱ ꓡꓱ ꓙꓳˍ ꓐꓷ꓿ ꓖꓳ ꓠꓬꓲ ꓕꓱ ꓟ ꓠꓬ ꓣꓳ ꓜꓶꓻ ꓣꓳ ꓦꓬꓼ ꓠꓬꓲ ꓗꓪ ꓐꓲ ꓡ ꓢꓲ ꓠꓬꓲ ꓟꓸ ꓟꓲ ꓪꓴ-ꓢ ꓟꓲꓽ ꓬꓰ ꓢꓴ ꓐꓴ ꓡ ꓩꓴ ꓡ ꓢꓯꓼ ꓟꓬ ꓟꓶ ꓘꓶ ꓗꓸ ꓠꓯꓸ ꓠꓬ ꓕꓲ ꓞꓲꓼ ꓕꓲ ꓑ ꓒꓲꓼ ꓟꓽ ꓓ ꓪ꓿ ꓮꓸ ꓫꓵ ꓝꓴꓲ ꓬꓰ ꓥ ꓟꓲ ꓝꓴꓲ ꓬꓰ ꓕꓽ ꓠꓬ ꓒꓲꓼ ꓟꓴꓽ ꓗꓪ ꓡꓯꓼ ꓫꓴ ꓠꓬ ꓒꓲꓼ ꓬꓰ ꓥꓳ꓿ ꓢꓯꓼ ꓟꓬ ꓓꓰ ꓟ ꓠꓬ ꓮ ꓡꓲ ꓒꓲꓼ ꓟꓽ ꓓ ꓟꓸ ꓢꓴˍ ꓟꓲ ꓓꓳ ꓡ ꓔꓬ꓿ ꓝꓮꓲ ꓠꓬ ꓝꓴꓲ ꓠꓬ ꓬꓲ ꓟꓽ ꓛꓵ ꓬꓰ-ꓢꓴ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓷ ꓕꓯ ꓮꓽ ꓙꓵ ꓫꓬꓹ ꓡꓳ꓿ ꓮꓽ ꓠꓱ ꓗꓪ ꓐꓰ ꓠꓬꓲꓸ ꓟꓲ ꓗꓪ ꓐꓰ ꓢ ꓖꓪ ꓗꓪ ꓛꓲ ꓣꓳ ꓝꓴꓲ ꓮꓽ ꓙꓵ ꓬꓲ ꓠꓲ ꓟꓯꓻ ꓙ ꓗꓷ꓿ ꓮꓸ ꓫꓵ ꓬꓲ ꓟꓽ ꓛꓵ ꓮꓸ ꓫꓵ ꓔꓯ ꓬꓲ ꓢꓲ ꓐꓯ ꓬꓰ-ꓢꓴ ꓠꓴ ꓐꓱ ꓶ ꓬꓰ ꓗꓷ ꓟ ꓟꓲ ꓬꓰ-ꓢꓴ ꓡꓰ ꓬꓰ ꓓꓳ ꓡꓰ ꓐꓯ ꓡꓯ ꓳꓸ ꓟ ꓔꓯ ꓠꓴ ꓦ ꓡꓱ ꓟꓽ ꓐꓳˍ ꓡ ꓕꓱ ꓡꓱ ꓐꓯ ꓡ ꓪ꓿ ꓳꓸ ꓫꓬꓼ ꓟꓲ ꓓꓳ ꓡ ꓮ ꓠ ꓟꓽ ꓥ ꓟ ꓮ ꓒꓵꓽ ꓮ ꓑ ꓮ ꓒꓲꓽ ꓗꓪ ꓛꓲ ꓕꓲ ꓜꓶꓻ ꓡꓰ ꓕꓲ ꓜꓶꓻ ꓗꓪ ꓟ ꓝꓴꓲ ꓟ ꓠꓲ ꓕꓲ ꓠꓬꓲ ꓡꓰ ꓕꓲ ꓠꓬꓲ ꓕꓳ ꓶ ꓛꓬ ꓥ ꓡꓰ ꓥ ꓥ ꓖꓴ ꓟꓽ ꓓ꓿ ꓬꓲ ꓠꓽ ꓔ ꓥ ꓙꓲ ꓙꓲ ꓬꓲ ꓠꓽ ꓔ ꓥ ꓟꓽ ꓬꓲ ꓟꓽ ꓓ ꓐꓯ ꓓꓴ ꓟ ꓕꓱ ꓡꓱ ꓫꓬꓼ ꓟꓲ ꓓꓳ ꓡ꓿ ꓮ ꓡꓲ ꓠꓽ ꓮ ꓡꓲ ꓟꓸ ꓟꓲ ꓟ ꓬꓲ ꓫꓵꓻ ꓬꓲ ꓙꓵꓽ ꓓꓳ ꓡ ꓟ ꓦꓬꓼ ꓠꓬꓲ ꓠꓬꓲꓸ ꓟꓲ ꓣꓳ ꓦꓬꓼ ꓠꓬꓲ ꓗꓪ ꓥ ꓪ꓿ ꓖꓳ ꓡꓱ ꓥ ꓟ ꓑꓶꓸ ꓓꓴ ꓢꓪꓸ ꓠꓬꓲ ꓧꓶꓸ ꓕꓯ ꓙꓵꓻ ꓗꓷ ꓟ ꓙꓵꓻ ꓚꓱꓹ ꓕꓱ ꓟ ꓔꓯ ꓮꓽ ꓠꓱ ꓗꓪ ꓟ ꓝꓲ ꓓꓴ ꓕꓳ ꓶ ꓠꓬꓲꓽ ꓕꓱ ꓠꓯꓸꓼ ꓗꓪ 52 ꓑꓮꓲ ꓗꓪ ꓦ ꓡꓱ ꓢꓴ ꓬꓲ ꓪꓴꓸ ꓙꓵꓻ ꓗꓷ ꓟ ꓝꓲ ꓓꓴ ꓕꓳ ꓶ ꓕꓱ ꓕꓲ ꓑꓶ ꓟ ꓠꓬ ꓦ ꓡꓱ ꓢꓴ ꓔꓯ ꓫꓬꓹ ꓜꓶˍ ꓟ ꓬꓲ ꓪꓴꓸ ꓦ ꓡꓱ ꓢꓴ ꓐꓴ ꓞꓳ ꓙꓳ ꓗꓷ ꓟ ꓥꓳ꓿ ꓖꓳ ꓗꓪ ꓟꓽ ꓪꓽˍ ꓟ ꓐꓯ ꓘꓶ ꓮꓽ ꓠꓱ ꓗꓪ ꓞꓳ ꓙꓳ ꓗꓷ ꓟ ꓡꓰ ꓐꓰ ꓟꓽ ꓗꓹ ꓟ ꓠꓽ ꓬꓲ ꓚꓬꓼ ꓓꓰꓽ ꓥ꓿ ꓗꓸ ꓠꓯꓸ ꓢꓲ ꓓꓳ ꓡ ꓟ ꓠꓽ ꓬꓲ ꓚꓵ ꓠꓽ ꓟꓽ ꓥ꓿ ꓬꓲ ꓚꓬꓼ ꓥꓳ꓿ ꓒꓴ ꓠꓬ ꓬꓲ ꓚꓵ ꓟ ꓟꓽ ꓙꓳˍ ꓠꓬ ꓬꓲ ꓚꓬꓼ ꓠꓬ ꓓꓳ ꓡ ꓟꓽ ꓠ꓿ ꓮꓸ ꓫꓵ ꓕꓲ ꓫꓵꓽ ꓫꓬꓹ ꓥ ꓟꓲ ꓬꓲ ꓚꓵ ꓟ ꓫꓬꓹ ꓓꓳ ꓡ ꓬꓲ ꓚꓬꓼ ꓟ ꓠꓽ ꓗꓸ ꓠꓯꓸ ꓢꓲ ꓗꓪ ꓗꓸ ꓠꓯꓸ ꓢꓲ ꓗꓪ ꓖꓼ ꓡ ꓥ꓿ ꓖꓳ ꓡꓱ ꓠꓬꓲ ꓗꓸ ꓠꓯꓸ ꓢꓲ ꓗꓪ ꓕꓴ ꓩꓴ ꓡ ꓟ ꓗꓸ ꓠꓯꓸ ꓢꓲ ꓗꓪ ꓒꓬꓱꓼ ꓡ ꓔꓬ ꓟ ꓠꓽ ꓦ ꓡꓱ ꓐꓳ ꓓꓻˍ ꓟ ꓟꓽ ꓥ꓿ ꓮ ꓡꓲꓳ ꓐꓯ ꓠꓬ ꓕꓱ ꓟ ꓠꓽ ꓠꓲ ꓬꓲ ꓚꓬꓼ ꓡꓺꓳ ꓫꓵꓽ ꓥ ꓐꓰ ꓕꓼ ꓟꓲ ꓡꓰ ꓝꓲ ꓕꓱ ꓗꓪ ꓠꓬꓲꓽ ꓬꓳ-ꓦ ꓕꓳ ꓶ 1 ꓕꓱ 10 ꓝꓲꓸ ꓗꓪ ꓟꓸ ꓟꓲ ꓜꓲꓽ ꓔꓯꓹ ꓡ ꓢꓴ ꓔꓯ ꓠꓬ ꓦꓲ ꓗꓪˍ ꓟꓲ ꓕꓽ ꓘꓳ ꓣꓳ꓿ ꓣꓳ ꓙꓵꓻ ꓗꓷ ꓟ ꓙꓵꓻ ꓚꓱꓹ ꓟꓽ ꓥ ꓟ ꓬꓲ ꓧꓹ ꓤ ꓬꓲ ꓧꓹ ꓥ ꓠꓽ ꓥ ꓟ ꓫꓱꓸ ꓟꓽ ꓥ ꓠꓽ ꓟꓽ ꓥ ꓟ ꓫꓱꓸ ꓔꓳꓸ ꓫꓵꓽ ꓔꓯ ꓠꓬ ꓦꓲ ꓗꓪˍ ꓟꓲ ꓕꓽ ꓘꓳ ꓣꓳ ꓐꓰ ꓣꓳ ꓔꓯ ꓕꓱ ꓡꓱ ꓐꓯ ꓖꓶ ꓡ꓿ ꓖꓳ ꓡꓱ ꓥ ꓟ ꓑꓶꓸ ꓓꓴ ꓧꓶꓸ ꓕꓯ ꓞꓳ ꓟꓳꓽ ꓦꓬꓼ ꓠꓬꓲ ꓗꓪ ꓣꓳ ꓔꓯ ꓟꓸ ꓗꓷ ꓟ ꓙꓵꓻ ꓚꓱꓹ ꓕꓱ ꓟ ꓠꓬ ꓕꓶˍ ꓟ ꓥ ꓡꓳ꓿ ꓦ ꓡꓱ ꓐꓳ ꓓꓻˍ ꓟ ꓥ ꓡꓳ꓿ ꓮ ꓡꓲꓳ ꓐꓯ ꓠꓬ ꓧꓶꓸ ꓕꓯ ꓞꓳ ꓟꓳꓽ ꓐꓴ ꓠꓲ ꓟꓸ ꓔ ꓟ ꓙꓵꓻ ꓚꓱꓹ ꓕꓱ ꓟ ꓠꓬ ꓮ ꓕꓶ ꓥ ꓐꓯˍ ꓟ ꓮꓸ ꓫꓵ ꓪꓴꓸ ꓠꓬꓲ ꓕꓱ ꓡꓱ ꓐꓯ ꓠꓲꓽ ꓫꓸ ꓐꓯ ꓕꓯ ꓠꓬ ꓞꓳ ꓤ ꓟ ꓢꓯꓼ ꓟꓬ ꓞꓷꓹ ꓬꓰ ꓕꓽ ꓫꓵꓻ ꓓꓴ ꓬꓰ ꓕꓽ ꓟꓴꓽ ꓖꓪ ꓖꓪ ꓟ ꓢꓯꓼ ꓪꓴ-ꓢ ꓔꓯ ꓫꓱꓸ ꓖꓶˍ ꓟ ꓢꓯꓼ ꓑ ꓙꓽˍ ꓙꓳ꓿ ꓟꓴꓽ ꓗꓪ ꓝꓲ ꓓꓴ ꓮꓸ ꓫꓵ ꓝꓲ ꓓꓴ ꓟꓵ ꓟꓴꓽ ꓖꓪ ꓖꓪ ꓢꓯꓼ ꓑ ꓙꓽ ꓢꓲ ꓖꓳ ꓗꓪ ꓖꓪ ꓛꓳ ꓩ ꓖ ꓙꓳ꓿ ꓮ ꓕꓯ ꓠꓬ ꓡ ꓕꓯ ꓠꓬ ꓟꓴꓽ ꓗꓪ ꓝꓲ ꓓꓴ ꓡ ꓢꓲ ꓠꓲ ꓣꓴ ꓡ ꓟ ꓕꓱ ꓡꓱ ꓟꓳꓻˍ ꓙꓳ꓿ ꓳꓸ ꓟ ꓠꓬ ꓠꓬꓲ ꓗꓪ ꓠꓻ ꓢꓲ ꓠꓲ ꓫꓬꓹ ꓓꓻ ꓡꓰ ꓟꓽ ꓓ ꓟ ꓠꓻ ꓫꓵꓽ ꓟ ꓠꓻ ꓢꓲ ꓫꓵꓻ ꓓꓴ ꓬꓰ ꓕꓽ ꓟꓴꓽ ꓗꓪ ꓝꓲ ꓓꓴ ꓟ ꓪꓴꓸ ꓓꓵ ꓕꓲ ꓣꓳ ꓛꓲ ꓟꓶ ꓓꓴ ꓕꓲ ꓣꓳ ꓦꓰꓼ ꓡ ꓢꓲ ꓠꓲ ꓠꓴ ꓜꓶꓻ ꓠꓬ ꓠꓴ ꓟꓲ ꓠꓯ ꓗꓪ ꓢꓯꓸ ꓔꓬ ꓟ ꓠꓬ ꓕꓱ ꓡꓱ ꓥꓳ ꓕꓱ ꓡꓱ ꓐꓯ ꓖꓶ ꓡ ꓙꓳ꓿ ꓪꓴꓸ ꓕꓽ ꓫꓸ ꓠꓯ ꓫꓵꓻ ꓪꓴꓸ ꓡꓰ ꓔꓳꓸ ꓬꓰ ꓠꓯ ꓥ꓿ ꓪꓴ-ꓢ ꓔꓯ ꓙꓳ ꓒꓵꓽ ꓢꓴ ꓔꓯ ꓠꓬ ꓮ ꓡꓲ ꓥ ꓟꓲ ꓬꓲ ꓡꓳꓹ ꓬꓰ ꓖꓴ ꓬꓲ ꓧꓳꓽ ꓔꓶꓸ ꓟ ꓠꓬ ꓟꓴꓽ ꓗꓪ ꓝꓲ ꓓꓴ ꓠꓲꓹ ꓧꓳꓽ ꓙꓰˍ ꓥ꓿ ꓖꓳ ꓟ ꓠꓬ ꓦ ꓡꓱ ꓐꓳ ꓓꓻˍ ꓟ ꓙꓵꓻ ꓚꓱꓹ ꓥꓳ ꓥ꓿ ꓣꓳꓽ ꓙꓰ ꓶꓻ ꓠꓴ ꓠꓲꓽ ꓠꓲꓹ ꓔ ꓔꓺ ꓐꓯ ꓟꓽ ꓣꓳ ꓡ꓿ ꓪꓴ-ꓢ ꓬꓲ ꓝꓲ ꓓꓴ ꓡꓰ ꓗꓹ ꓛꓲ ꓛꓲˍ ꓟꓴꓽ ꓖꓪ ꓖꓪ ꓢꓲ ꓠꓲ ꓧꓳꓽ ꓙꓰˍ ꓟ ꓕꓱ ꓡꓱ ꓫꓵꓽ ꓬꓲ ꓪꓽ ꓥ ꓟꓲ ꓗꓸ ꓚꓵ ꓟꓬꓹ ꓙꓳˍ ꓥ ꓐꓯ ꓢꓲ ꓠꓲ ꓟꓸ ꓒ ꓬꓰ-ꓢ ꓠꓲ ꓥ ꓟꓲ ꓕꓱ ꓡꓱ ꓢꓯꓼ ꓖꓶ ꓡ ꓥꓳ꓿ ꓣꓳ ꓮꓽ ꓐꓽ ꓮ ꓟ ꓙꓵꓻ ꓗꓷ ꓟ ꓙꓵꓻ ꓚꓱꓹ ꓕꓱ ꓟ ꓠꓬ ꓕꓶꓻ ꓟ ꓥ ꓪ ꓐꓰ ꓣꓳ ꓮ ꓕꓯꓽ ꓟꓲ ꓚꓵꓸ ꓔ ꓠ ꓗꓹ ꓕꓱ ꓟ ꓓꓯꓽ ꓢ ꓟꓬꓽ ꓠꓬꓲ ꓔ ꓠꓬꓲ ꓐꓶꓹ ꓠꓬꓲ ꓗꓷ ꓡ ꓥꓳ ꓐꓯ ꓠꓬ ꓞꓳ ꓡꓰ ꓚꓱꓹ ꓐꓬ ꓡꓰ ꓚꓱꓹ ꓒꓬꓱꓼ ꓡꓳ ꓫꓵꓽ ꓥ ꓐꓰ ꓟꓸ ꓑꓯꓽ ꓟ ꓟꓸ ꓟꓲ ꓙꓲ-ꓢꓴ ꓟꓸ ꓟꓲ ꓬꓲ ꓔꓱꓹ ꓬꓲ ꓕꓲ ꓫꓵꓽ ꓕꓱ ꓟ ꓔꓯ ꓐꓯ ꓔꓬ ꓥꓳ꓿ ꓝꓮꓲ ꓠꓬ 2 ꓘꓳ-ꓡꓲ-ꓕꓴ 11 ꓕꓱ 4 ꓝꓲꓸ ꓗꓪ ꓝꓮꓲ ꓕꓲ ꓫꓵꓽ ꓕꓱ ꓡꓱ ꓐꓯ ꓢꓲ ꓡꓳ꓿ ꓥ ꓠꓬ ꓠꓴ ꓪꓽ ꓟꓶ ꓗꓷ ꓟ ꓦ ꓟꓽ ꓥ ꓟ ꓦ ꓬꓲ ꓔꓱꓹ ꓬꓲ ꓕꓲ ꓫꓵꓽ ꓟꓶ ꓡꓰ ꓠꓹ ꓟ ꓠꓴ ꓪꓽ ꓔꓯ ꓟꓸ ꓖꓶˍ ꓥ ꓟꓲ ꓥ ꓠꓬ ꓠꓴ ꓪꓽ ꓘꓳ ꓣꓴ ꓗꓷ ꓟ ꓶꓼ ꓓꓳ ꓫꓱꓹ ꓓꓳ ꓟꓽ ꓥ ꓟ ꓬꓲ ꓔꓱꓹ ꓬꓲ ꓕꓲ ꓫꓵꓽ ꓚ ꓟꓸ ꓖꓶˍ ꓟꓲ ꓠꓴ ꓪꓽ ꓠꓽ ꓬꓲ ꓪꓽ ꓔꓯ ꓜꓲꓽ ꓔ ꓢꓰꓽˍ ꓐꓷ꓿ ꓦ ꓐꓯˍ ꓟ ꓠꓬ ꓦ ꓐꓬꓱꓽ ꓢꓷꓸ ꓡꓰ ꓓꓴ ꓥꓳꓽ ꓫꓵꓽ ꓥꓳꓽ ꓙꓲꓽ ꓫꓸ ꓕꓱˍ ꓟ ꓕꓱ ꓡꓱ ꓫꓵꓽ ꓥꓳꓽ ꓫꓵꓽ ꓥꓳꓽ ꓙꓲꓽ ꓔꓯꓸ ꓟꓳꓸ ꓐꓯ ꓕꓽ ꓠꓬ ꓚꓽ ꓚꓽ ꓐꓯ ꓥꓳ ꓐꓯ ꓠꓬ ꓟꓽ ꓙꓳ ꓔꓶ ꓖꓶ ꓣꓳ ꓐꓯ ꓟꓽ ꓓ ꓙꓳˍ ꓥꓳ꓿ ꓮ ꓡꓲ ꓐꓯ ꓠꓬ ꓢꓲꓽ ꓫꓬ ꓔꓳ ꓗꓪ ꓖꓶ ꓥꓳꓽ ꓫꓵꓽ ꓥꓳꓽ ꓙꓲꓽ ꓫꓸ ꓕꓱ ꓠꓬ ꓡꓶꓸ ꓢꓴ ꓖꓶ ꓙꓳ ꓠ ꓔ ꓙꓳ ꓕꓱ ꓡꓱ ꓐꓯ ꓥꓳ ꓡꓯ ꓥ꓿ ꓖꓳ ꓗꓪ ꓘꓳ-ꓡꓲ-ꓕꓴ ꓗꓪ ꓠꓬ ꓥꓳꓽ ꓫꓵꓽ ꓥꓳꓽ ꓙꓲꓽ ꓮꓽ ꓘꓶꓻ ꓫꓸ ꓕꓱ ꓐꓷ ꓑ ꓢ ꓒꓯꓼ ꓒꓯꓼ ꓟ ꓟꓬꓹ ꓫꓵꓽ ꓫꓸ ꓕꓱ ꓐꓷ ꓥ꓿ ꓖꓳ ꓡꓱ ꓥ ꓟꓲ ꓐꓯ ꓠꓲꓹ ꓫꓸ ꓟ ꓠꓬ ꓪꓴꓸ ꓟ ꓠꓬ ꓟꓴꓽ ꓗꓪ ꓝꓲ ꓓꓴ ꓡꓰ ꓣꓳ ꓔꓯ ꓢꓲꓽ ꓫꓬ ꓟ ꓡꓰ ꓣꓳ ꓔꓯ ꓖꓶ ꓡ ꓟ ꓡꓯꓼ ꓫꓴ ꓬꓲ ꓜꓽ ꓜꓽ ꓕꓲ ꓫꓵꓽ ꓓꓰꓽ ꓥ ꓪ꓿ ꓟꓽ ꓓ ꓣꓳ ꓚꓲˍ ꓟ ꓠꓬ ꓠꓵꓻ ꓠꓲꓹ ꓗꓹ ꓛꓲ ꓠꓲꓹ ꓢꓲ ꓡꓲ ꓟ ꓕꓲ ꓠꓲꓹ ꓕꓲ ꓪꓺꓼ ꓟ ꓠꓲꓹ ꓟ ꓕꓱ ꓟ ꓕꓲ ꓕꓲ ꓬꓲ ꓚꓵ ꓟ ꓠꓯꓹ ꓕꓲ ꓥ꓿ ꓖꓳ ꓡꓱ ꓥ ꓟꓲ ꓠꓱꓸ ꓐꓯꓼ ꓟ ꓥꓶ ꓟꓽ ꓙꓳ ꓔꓶ ꓐꓯ ꓓꓴ ꓟꓽ ꓥ꓿ ꓙꓳ ꓠꓬ ꓙꓳˍ ꓥꓳ꓿ ꓖꓳ ꓡꓱ ꓥ ꓟꓲ ꓒꓯꓽ ꓦꓰꓼ ꓟꓽ ꓗꓴꓸ ꓠꓬ ꓕꓱ ꓡꓱ ꓫꓵꓽ ꓦ ꓐꓬꓱꓽ ꓢꓷꓸ ꓡꓰ ꓓꓴ ꓬꓲ ꓫꓵꓹ ꓙꓵꓽ ꓟ ꓠꓯ ꓣꓳ ꓔꓯ ꓟꓯꓹ ꓖꓰ ꓝꓲ ꓓꓴ ꓪꓴꓸ ꓖꓰ ꓝꓲ ꓓꓴ ꓒꓬꓱꓼ ꓡꓳ ꓫꓵꓽ ꓥ ꓪ꓿ ꓖꓳ ꓠꓬ ꓦ ꓐꓬꓱꓽ ꓢꓷꓸ ꓡꓰ ꓓꓴ ꓥꓳꓽ ꓫꓵꓽ ꓥꓳꓽ ꓙꓲꓽ ꓕꓱ ꓡ ꓕꓯ ꓠꓬ ꓪꓴꓸ ꓗꓪ ꓐꓱꓻ ꓗꓴˍ ꓟ ꓦ ꓔꓯ ꓦꓰꓽ ꓗꓴˍ ꓟ ꓢꓷꓸ ꓠꓲꓹ ꓙꓳ ꓢꓴ ꓓꓻ ꓒ ꓟꓽ ꓔꓬ ꓠꓬ ꓪꓴꓸ ꓟ ꓟꓽ ꓬꓰ ꓟꓽ ꓜꓳꓽ ꓥ꓿ ꓟꓽ ꓙꓲˍ ꓟ ꓦ ꓥ ꓟꓲ ꓪꓴ-ꓢ ꓦ ꓫꓱ ꓫꓱ ꓣꓳ ꓔꓯ ꓕꓱ ꓡꓱ ꓬꓰ ꓡ ꓢꓲ ꓕꓱ ꓡꓱ ꓥ ꓙꓳ꓾ ꓓꓳ ꓡꓱ ꓥ ꓙꓳ ꓐꓯ ꓠꓴ ꓟ ꓣꓳ ꓔꓯ ꓕꓱ ꓡꓱ ꓐꓯ ꓡꓳ꓿ ꓧꓶꓸ ꓕꓯ ꓞꓲ ꓣꓳˍ ꓟ ꓦꓬꓼ ꓠꓬꓲ ꓗꓪ ꓥꓪ ꓠꓴꓽ ꓖꓶ ꓓꓰꓽ ꓠ ꓠꓽ ꓥ꓿ ꓑ ꓢ ꓑꓯꓼ ꓑꓯ ꓥꓳꓽ ꓫꓵꓽ ꓥꓳꓽ ꓙꓲꓽ ꓫꓸ ꓕꓱˍ ꓟ ꓔꓯ ꓥꓪ ꓠꓴꓽ ꓖꓶ ꓘꓶꓸ ꓙꓲ ꓥ꓿ ꓖꓳ ꓡꓱ ꓥ ꓟꓲ ꓪ ꓙꓲ ꓪ ꓫꓵ ꓕꓲ ꓚꓱꓹ ꓥ ꓟꓲ ꓗ ꓑꓳꓸ ꓓꓯ ꓡ ꓓꓴ ꓟꓽ ꓙꓳ꓿ ꓬꓲ ꓖꓳ ꓡꓱ ꓢꓴ ꓬꓲ ꓓꓴˍ ꓓꓰ ꓣꓳ ꓕꓲ ꓜꓶꓻ ꓡꓱꓸꓼ ꓗꓪ ꓦꓵꓻ ꓡ ꓗꓪ ꓐꓰ ꓠꓬꓲꓸ ꓟꓲ ꓗꓪ ꓛꓲ ꓬꓰ ꓗꓷ ꓟ ꓮꓽ ꓙꓵ ꓣꓳ ꓟ ꓔꓯ ꓟꓽ ꓚ ꓟꓸ ꓥ ꓟꓲ ꓬꓲ ꓠꓲ ꓒꓬꓼ ꓮꓽ ꓙꓵ ꓐꓯ ꓓꓳ ꓡ ꓪ꓿ ꓪꓴꓸ ꓔꓯ ꓣꓳ ꓖꓶ ꓮ ꓐꓶ ꓥ ꓖꓶ ꓥ ꓥꓳ ꓐꓯ ꓥꓳ꓿ ꓖꓳ ꓡꓱ ꓥ ꓟꓲ ꓮ ꓜ ꓜ ꓜ ꓜ ꓚꓲ ꓚ ꓠꓬꓲ ꓔꓯ ꓬꓲ ꓟꓶꓽ ꓗꓪ ꓠꓽ ꓪꓴꓸ ꓖꓶ ꓡꓱ ꓡꓱꓸ ꓖꓰ ꓓꓴ ꓐꓬ ꓡꓰ ꓓꓴ ꓞꓳꓸ ꓡꓰ ꓓꓴ ꓥ ꓐꓷˍ꓿ ꓖꓳ ꓠꓬꓲ ꓥꓳꓽ ꓫꓵꓽ ꓥꓳꓽ ꓙꓲꓽ ꓦ ꓦ ꓬꓲ ꓔꓱꓹ ꓬꓲ ꓕꓲ ꓫꓵꓽ ꓐꓯˍ ꓟ ꓠꓽ ꓠꓲ ꓪꓴ-ꓢ ꓦ ꓚꓵ ꓚꓵ ꓟꓽ ꓥ ꓟ ꓪꓴ-ꓢ ꓦ ꓫꓱꓸ ꓫꓱꓸ ꓫꓵꓽ ꓥ ꓟꓲ ꓣꓳ ꓜꓶꓻ ꓣꓳ ꓦꓬꓼ ꓠꓬꓲ ꓗꓪ ꓔꓳꓹ ꓜꓳꓽ ꓡ ꓠꓽ ꓔ ꓥ꓿ ꓕꓱ ꓡꓱ ꓫꓵꓽ ꓔꓯ ꓣꓳ ꓮꓽ ꓘꓶꓹ ꓙ ꓟꓳ꓿ ꓥꓪ ꓠꓬ ꓦ ꓐꓬꓱꓽ ꓕꓱ ꓡꓱ ꓟꓳꓻ ꓪ꓾ ꓪꓴ-ꓢ ꓥꓪ ꓔꓯ ꓕꓱ ꓡꓱ ꓐꓯ ꓥ ꓐꓰ ꓐꓯ ꓡ ꓟ ꓟꓸ ꓟꓲ ꓟꓸ ꓒꓬꓽˍ ꓟ ꓦ 1 ꓕꓲ-ꓟꓳ-ꓕꓲ-ꓪꓴ ꓕꓳ ꓶ 4 ꓕꓱ 1 ꓝꓲꓸ ꓗꓪ ꓡꓳꓹ ꓬꓰˍ ꓟ ꓝꓲꓸ ꓗꓪ ꓠꓬ ꓟꓸ ꓒꓬꓽˍ ꓟ ꓦ ꓮꓽ ꓟꓬꓹ ꓓꓳ ꓡ ꓥꓳ꓿ ꓢꓲ ꓟꓸ ꓒꓬꓽˍ ꓟ ꓦ ꓮꓽ ꓟꓬꓹ ꓓꓳ ꓡ ꓥꓳ꓿ ꓢꓷꓸ ꓡꓰ ꓓꓴ ꓬꓰˍ ꓟ ꓬꓲ ꓫꓵꓹ ꓙꓽ ꓟꓲ ꓧꓳꓽ ꓪꓴꓸ ꓙꓰ ꓠꓹ ꓟ ꓮꓽ ꓟꓬꓹ ꓓꓳ ꓡ ꓥꓳ꓿ ꓖꓳ ꓠꓬꓲ ꓣꓳ ꓦꓬꓼ ꓠꓬꓲ ꓗꓪ ꓮ ꓡꓲꓳ ꓫꓵꓽ ꓓꓳ ꓡ ꓥ ꓟꓲ ꓕꓲ ꓕꓶˍ ꓥꓳ ꓐꓰ ꓕꓽ ꓐꓯ ꓚꓬꓹ ꓠꓬꓲ ꓢꓲ ꓪꓴ-ꓢ ꓕꓳ ꓶ ꓗꓪ ꓜꓳꓽ ꓟꓽ ꓜꓳ꓾ ꓚꓵ ꓚꓵ ꓥ ꓟꓽ ꓥ꓾ ꓬꓲ ꓚꓵ ꓥ ꓟꓽ ꓥ꓾ ꓮꓽ ꓚꓵ ꓐꓲ ꓒꓯꓼ ꓦꓲ ꓪꓽ ꓘꓴ ꓢꓲ ꓠꓲ ꓒꓯꓼ ꓦꓲ ꓘꓴ ꓠꓹ ꓟ ꓮꓽ ꓘꓶꓸ ꓣꓱꓽ ꓚꓲ ꓥ꓿ ꓪꓴꓸ ꓠꓲ ꓬ-ꓗꓴ ꓡꓰ ꓐꓯ ꓕꓯ ꓠ ꓠꓹ ꓟ ꓗꓪ ꓠꓲꓹ ꓞ ꓫꓸ ꓕꓱˍ ꓟ ꓗꓪ ꓡꓯꓼ ꓓꓰꓽ ꓢꓴ ꓬꓰ ꓐꓯ ꓥ꓿ ꓠꓴ ꓚꓵ ꓙꓵ ꓚꓬꓹ ꓓꓳ ꓡꓰ ꓕꓯ ꓢꓲ ꓥꓳ ꓕꓱ ꓡꓱ ꓐꓯ꓿ ꓟꓽ ꓥ ꓢꓲ ꓠꓲ ꓕꓱ ꓡꓱ ꓑ ꓑ ꓙꓽ ꓕꓱ ꓑ ꓮ ꓠꓹ ꓕꓱ ꓟ ꓢꓷꓸ ꓐꓷ ꓟ ꓐꓯ ꓖꓶ ꓕꓯ ꓦꓬꓼ ꓐ ꓟꓽ ꓥ ꓟ ꓔꓯ ꓐꓯ ꓪꓯ ꓕꓯ ꓔ ꓑꓳꓸ ꓡ ꓠꓹ ꓟ ꓠꓬ ꓬꓲꓼ ꓫꓸ ꓥ꓿ ꓖꓳ ꓠꓬꓲ ꓬꓲꓼ ꓤ ꓠꓬꓲ ꓤ ꓐꓴ ꓟꓸ ꓒꓬꓽ ꓟ ꓦ ꓓꓵꓽ ꓙ ꓟꓶ ꓓꓴ ꓢꓷꓸ ꓡꓰ ꓓꓴ ꓬꓲꓼ ꓟꓬ ꓠꓴ ꓔꓯ ꓕꓱ ꓡꓱ ꓘꓳꓽ ꓙꓳ ꓠꓬꓲ ꓡꓱ ꓘꓳꓽ ꓙꓳ ꓬꓲ ꓫꓵꓹ ꓙꓰ ꓐꓯ ꓡ ꓟ ꓠꓬ ꓕꓲ ꓕꓶꓻ ꓥꓳ ꓥꓳ ꓵ ꓵ ꓟ ꓮꓽ ꓘꓶꓸ ꓕꓽ ꓐꓯ ꓪ ꓡꓰ ꓝꓲ ꓐꓰ ꓢ ꓘꓶꓽ ꓕꓲ ꓗꓪ ꓥ꓿ ꓡꓲ ꓟ ꓕꓲ ꓟ ꓗꓪ ꓠꓬ ꓐꓴꓽˍ ꓟ ꓦ ꓠꓬꓲꓸ ꓟꓲ ꓟꓯꓸ ꓡꓯꓸ ꓟ ꓐꓴ ꓔꓯ ꓠꓬ ꓐꓴꓽˍ ꓟ ꓦ ꓝꓲ ꓩꓴ ꓡ꓿ ꓐꓴꓽˍ ꓟ ꓐꓯˍ ꓟ ꓠꓬ ꓪꓽ ꓘꓴ ꓦꓲ ꓗꓪ ꓙꓰ ꓠꓲꓹ ꓟꓽ ꓫꓵ꓾ ꓟꓸ ꓟꓲ ꓵ ꓠꓲꓹ ꓟꓽ ꓫꓵ꓾ ꓪꓽ ꓘꓴ ꓠꓲꓹ ꓟꓽ ꓫꓵ꓾ ꓪꓴ-ꓢ ꓚꓱꓹ ꓗꓪ ꓣꓳ ꓣꓳ ꓤ ꓐꓯ ꓦꓯꓹ ꓤ ꓕꓱ ꓡꓱ ꓗꓶꓸ ꓡꓰˍ ꓟ ꓦ ꓕꓲ ꓟ ꓣꓳ ꓔꓯ ꓝꓲ ꓩꓴ ꓡ꓿ ꓮ ꓡꓲꓳ ꓐꓯ ꓠꓬ ꓕꓱ ꓟ ꓔꓯ ꓟꓳꓸ ꓡꓳꓸ ꓠꓬ ꓕꓯ ꓟ-ꓕꓲ ꓕꓳ ꓶ 25 ꓕꓱ 1 ꓝꓲꓸ ꓗꓪ ꓐꓰ 12 ꓝꓲꓸ ꓗꓪ ꓛꓲ ꓡꓳꓸ ꓠꓬ ꓕꓯ ꓤ ꓟꓶ ꓡꓯꓸ 10 ꓣꓳ ꓟ ꓟꓸ ꓟꓲ ꓙꓳ ꓥ꓿ ꓤ ꓟꓶ ꓡꓯꓸ 10 ꓣꓳ ꓥ ꓕꓯ ꓠꓬ ꓥꓪꓽ ꓣꓳ ꓟ ꓬꓲ ꓠꓲꓹ ꓟ ꓘꓴꓽ ꓗꓪ ꓠꓬ ꓐꓴˍ ꓟ ꓦ ꓓꓵꓽ ꓖꓴ ꓪ꓿ ꓐꓴˍ ꓟ ꓦ ꓓꓵꓽ ꓢꓲ ꓠꓲ ꓮꓽ ꓤ ꓢꓲ ꓝꓴꓲ ꓬꓲꓸ ꓤ ꓮ ꓟꓶ ꓦ ꓐ ꓕꓲ ꓟ ꓢꓲ ꓠꓯꓹ ꓕꓲ ꓘꓳꓽ ꓢꓲ ꓮꓽ ꓤ ꓢꓲ ꓠꓲꓹ ꓟ ꓡꓶꓸ ꓢꓴ ꓓꓴ ꓥꓳ꓿ ꓦ ꓠꓽ ꓦ ꓡꓱ ꓓꓴ ꓥꓳ꓿ ꓖꓳ ꓡꓱ ꓥ ꓟꓲ ꓠꓬꓲꓸ ꓟꓲ ꓔꓲꓸ ꓮꓽ ꓟꓽ ꓐ ꓡ ꓢꓲꓽ ꓐꓯˍ ꓟ ꓕꓱ ꓡꓱ ꓙꓶꓻ ꓩꓴ ꓓꓴ ꓟ ꓕꓱ ꓡꓱ ꓮꓽ ꓤ ꓮꓽ ꓤ ꓮꓽ ꓤ ꓐꓯ ꓓꓴ ꓟ ꓕꓱ ꓡꓱ ꓫꓵꓽ ꓠꓲꓹ ꓟ ꓣꓳ ꓔꓯ ꓗꓷ ꓩꓴ ꓡ꓿ ꓮ ꓐꓶ ꓠꓬꓲꓸ ꓟꓲ ꓔꓲꓸ ꓬꓲꓼ ꓢꓲꓽ ꓫꓬ ꓟ ꓠꓲ ꓐꓯ ꓠꓬ ꓠꓲꓹ ꓢ ꓓꓵꓽ ꓙ ꓒꓳꓹ ꓡꓰ ꓠꓲꓹ ꓢ ꓠꓲꓹ ꓟ ꓡꓶꓸ ꓝꓴꓲ ꓬꓲ ꓣꓳ ꓔꓯ ꓓꓵꓽ ꓙ ꓛꓲ ꓡ꓿ ꓬꓲ ꓥ ꓚꓵ ꓕꓲ ꓠꓽ ꓟ ꓔꓯ ꓛꓬꓹ ꓢꓯꓼ ꓮ ꓟꓶ ꓕꓲ ꓠꓽ ꓟ ꓢꓲ ꓬꓲ ꓓꓴ ꓥ ꓕꓱ ꓡꓱ ꓗꓳꓸ ꓑꓳ ꓗꓳꓸ ꓑꓳ ꓗꓳꓸ ꓑꓳ ꓙꓲꓽ ꓙꓱ ꓩꓴ ꓡ ꓟ ꓪꓴꓸ ꓟ ꓠꓬ ꓐꓴˍ ꓟ ꓦ ꓠꓲ ꓕꓽ ꓡꓱꓹ ꓢꓲꓽ ꓐꓳ ꓠꓬꓹ ꓗꓹ ꓢꓲꓽ ꓡꓰ ꓐꓳ ꓜꓽ ꓗꓹ ꓓꓳ ꓗꓹ ꓢꓲꓽ ꓡꓰ ꓐꓳ ꓐꓯˍ ꓟ ꓕꓱ ꓡꓱ ꓥ꓿ ꓖꓳ ꓡꓱ ꓗꓷ ꓡꓰ ꓕꓯ ꓠꓬ ꓠꓯ ꓬꓰ ꓕꓲ ꓟ ꓬꓰ ꓡ ꓕꓯ ꓠꓬ ꓠꓬꓲꓸ ꓟꓲ ꓕꓲ ꓗꓪ ꓬꓲꓼ ꓔꓬ ꓠꓬ ꓫꓸ ꓠꓯꓼ ꓕꓲ ꓗꓪ ꓟꓽ ꓙꓳ ꓚꓬꓴ ꓡꓳ ꓣꓳ ꓣꓳ ꓜꓶꓻ ꓥ ꓟꓲ ꓖꓳ ꓡꓱ ꓖꓳ ꓡꓱ ꓔꓬ꓿ ꓖꓳ ꓡꓱ ꓥ ꓟꓲ ꓖꓳ ꓡꓱ ꓥ ꓟ ꓑꓶꓸ ꓓꓴ ꓟꓯꓻ ꓡꓰ ꓟ ꓐꓴ ꓧꓪꓸ ꓛꓲ ꓠ ꓗꓹ꓿ ꓟꓯꓻ ꓡꓰ ꓟ ꓗꓳ ꓡꓳ ꓗꓪ ꓡꓳꓸ ꓠꓬ ꓕꓯ ꓟ-ꓕꓲ ꓕꓳ 25 ꓕꓱ ꓗꓪ ꓬꓲ ꓪꓽ ꓮꓽ ꓙꓵ ꓬꓲꓼ ꓟꓶ ꓡꓰꓳ꓿ ꓟꓬ ꓞꓶ ꓙꓳ ꓢꓴ ꓟꓽ ꓙꓳ ꓢꓴ ꓮꓽ ꓙꓵ ꓬꓲꓼ ꓟꓶ ꓡꓰꓳ ꓐꓯˍ ꓟ ꓠꓬ ꓦ ꓡꓱ ꓢꓴˍ ꓟꓲ ꓧꓪꓽ ꓖꓳ ꓓꓱ ꓬꓲ ꓦꓬꓼ ꓠꓬꓲ ꓐꓲ ꓡ ꓫꓵꓽˍ ꓥꓳ꓿ ꓟꓽ ꓦ ꓡꓱ ꓢꓴˍ ꓟꓲ ꓫꓵꓽˍ ꓥꓳ ꓐꓯˍ ꓟ ꓬꓲ ꓟꓸ ꓟꓲ ꓥꓳ꓿ ꓬꓲꓼ ꓟꓶ ꓡꓰˍ ꓟ ꓠꓬ ꓧꓪꓽ ꓖꓳ ꓓꓱ ꓬꓲꓼ ꓟꓶ ꓡꓰˍ ꓟ ꓧꓪꓽ ꓖꓳ ꓓꓱ ꓫꓵꓽˍ ꓟ ꓔꓯ ꓐꓯˍ ꓥꓳ꓿ ꓖꓳ ꓡꓱ ꓥ ꓟꓲ ꓟꓯꓸ ꓡꓯꓸ ꓒ ꓘꓴ ꓢꓯꓼ ꓑ ꓙꓽ ꓡꓳ ꓐꓯˍ ꓟ ꓠꓬ ꓐ-ꓡ-ꓟꓴ ꓢꓲ ꓕꓲ ꓕꓲ-ꓢ-ꓡꓳ-ꓠꓲ-ꓬ 4 ꓕꓱ 16 17 ꓝꓲꓸ ꓗꓪ ꓐꓯˍ ꓟ ꓡꓰ ꓐꓰ ꓪꓴ-ꓢ ꓐ-ꓡ-ꓟꓴ ꓠꓬꓲ ꓟꓴꓽ ꓗꓪ ꓝꓲ ꓓꓴ ꓓꓽ ꓟ ꓘꓴ ꓠꓬꓲ ꓢꓲ ꓒꓽ ꓬꓲ ꓚꓲ ꓛꓬ ꓘꓴ ꓠꓬꓲ ꓬꓰ ꓡ ꓕꓯ ꓡꓱꓼ ꓜꓴ ꓮꓽ ꓙꓵ ꓐꓶꓽ ꓡ ꓢꓲ ꓢꓯꓸ ꓡ ꓢꓲ ꓑꓶꓸ ꓡꓰ ꓢꓲ ꓟꓵꓽ ꓪꓴꓽ ꓗꓪ ꓢꓲ ꓒꓽ ꓐꓰ ꓙꓲ ꓡꓯꓽ ꓧꓪ ꓥ꓾ ꓟꓳꓻ ꓡꓯꓽ ꓧꓪ ꓥ꓾ ꓢꓯꓸ ꓔꓬ ꓢꓴˍ ꓟꓲ ꓫꓵꓻ ꓢꓴˍ ꓟꓲ ꓕꓲ ꓪꓺꓼ ꓠꓬꓲ ꓗꓪ ꓛꓲ ꓬꓰ ꓥ ꓐꓯꓳ꓿ ꓳꓸ ꓟ ꓠꓬ ꓟꓯꓸ ꓡꓯꓸ ꓒ ꓛꓲ ꓡꓳ ꓡꓯꓹ ꓦ ꓐꓯˍ ꓟ ꓬꓲ ꓟꓸ ꓟꓲꓽ ꓥ ꓪ꓿ ꓖꓳ ꓕꓯ ꓟꓬ ꓞꓶꓻ ꓟꓽ ꓙꓳ ꓢꓴ ꓖꓳ ꓗꓪ ꓛꓲ ꓟꓽ ꓗꓪ ꓪ꓿ ꓟꓽ ꓧꓪꓸ ꓛꓲ ꓙꓶꓻ ꓔꓬ ꓢꓴ ꓐꓴ ꓔꓬ ꓢꓴ ꓮꓽ ꓤ ꓢꓲ ꓬꓯꓼ ꓮꓽ ꓤ ꓢꓲ ꓬꓯꓼ ꓐꓯ ꓔꓬ ꓢꓲ ꓠꓬ ꓣꓳ ꓜꓶꓻ ꓠꓬ ꓣꓳ ꓔꓯ ꓟꓽ ꓦꓴ ꓠꓬꓹ ꓔꓬ꓿ ꓖꓳ ꓡꓱ ꓥ ꓟ ꓑꓶꓸ ꓓꓴ ꓐꓴˍ ꓟ ꓪꓴ-ꓢ ꓤ ꓠꓱ ꓐꓴˍ ꓟ ꓙꓲ-ꓢꓴ ꓬꓲ ꓟꓯꓸ ꓡꓰ ꓟ ꓣꓱꓽ ꓟꓽ ꓬꓯꓼ ꓐꓰ ꓡꓲ ꓘꓶꓽ ꓕꓲ ꓗꓪ ꓥ꓿ ꓝꓮꓲ ꓔꓱꓹ ꓡꓰ ꓟꓽ ꓞꓲ ꓢꓸ ꓬꓲꓼ ꓫꓱꓹ ꓐꓴˍ ꓟ ꓐꓰ ꓢꓸ ꓬꓲꓼˍ ꓟ ꓫꓱꓹ ꓠꓬ ꓮꓽ ꓡ ꓑ ꓕꓲ ꓑ ꓕꓲ ꓗꓹ ꓥ꓿ ꓢꓸ ꓬꓲꓼˍ ꓟ ꓠꓬ ꓑ ꓧꓳꓽˍ ꓟ ꓓꓰꓽ ꓒꓲꓸ ꓫꓵꓽˍ ꓟ ꓕꓱ ꓡꓱ ꓫꓵꓽ ꓔꓯ ꓐꓯ ꓔꓬ ꓥꓳ꓿ ꓕꓱ ꓗꓪ ꓡꓴꓽ ꓘꓹ ꓕꓳ ꓶ 14 ꓕꓱ 18 ꓝꓲꓸ 24 ꓝꓲꓸ ꓗꓪ ꓛꓲ ꓡꓳꓹ ꓠꓬ ꓕꓯ ꓪ ꓔꓲ ꓑꓮꓲ ꓜꓽ ꓜꓽ ꓡꓯ ꓐꓰ ꓘꓴˍ ꓟ ꓑꓮꓲ ꓔꓯ ꓥꓳ ꓕꓲ ꓟ ꓙꓳ ꓥ꓿ ꓖꓳ ꓗꓪ ꓑꓮꓲ ꓔꓯ ꓥꓳ ꓕꓲ ꓟ ꓙꓳˍ ꓕꓯ ꓬꓲ ꓪꓴꓸ ꓕꓲ ꓟ ꓢ ꓬꓯꓼ ꓟ ꓫꓵꓽ ꓢ ꓬꓯꓼ ꓥꓪ ꓮꓸ ꓠꓬꓲꓽ ꓥꓪ ꓝꓴꓲ ꓪꓴꓻ ꓔ ꓥ꓿ ꓳꓸ ꓟ ꓙꓲ ꓟꓽ ꓙꓲ ꓜꓽ ꓫꓵꓽ ꓠꓬꓲ ꓠ ꓔ ꓥ꓿ ꓡ ꓠꓬꓲ ꓟꓽ ꓟꓶ ꓪ ꓔꓲ ꓔꓯ ꓕꓱ ꓡꓱ ꓐꓯ ꓖꓶ꓿ ꓮ ꓡꓲ ꓬꓲ ꓟꓽ ꓠ ꓪ ꓔꓶ ꓚꓱꓸ ꓕꓱ ꓡꓱ ꓐꓯ ꓩꓴ ꓡꓺꓳ꓿ ꓝꓮꓲ ꓕꓲ ꓣꓳ ꓟ ꓠꓬ ꓮ ꓥ ꓦ ꓟꓲ ꓕꓲ ꓘꓪ ꓪꓴꓻ ꓔ ꓥ꓿ ꓦ ꓟꓲ ꓕꓲ ꓕꓲ ꓘꓪ ꓟ ꓔꓯ ꓔꓱꓹ ꓠꓬꓲ ꓠꓹ ꓟ ꓐꓱ ꓶ ꓟ ꓥꓪ ꓡꓯꓼ ꓟ ꓕꓱ ꓠꓬꓲꓸ ꓟꓲ ꓪ ꓔꓲ ꓜꓽ ꓓꓴ ꓙꓽ ꓖꓶ ꓓꓳ ꓡꓰ ꓥ ꓟꓲ ꓥꓪ ꓜꓽ ꓡ ꓠꓬꓲ ꓟꓽ ꓟꓶ ꓕꓱ ꓡꓱ ꓐꓯ ꓖꓶ꓿ ꓝꓮꓲ ꓕꓲ ꓣꓳ ꓟ ꓠꓬ ꓥꓪ ꓜꓽ ꓟꓶ ꓘꓴ ꓗꓷ ꓠꓬꓲ ꓥꓪ ꓟꓲ ꓑꓮꓲ ꓬꓰ ꓠꓹ ꓟ ꓡꓯꓼ ꓒꓯꓹ ꓝꓸ ꓒꓯꓹ ꓬꓰ ꓠꓹ ꓟ ꓮꓽ ꓘꓶꓸ ꓞꓹ ꓔꓬ ꓟ ꓑꓶꓸ ꓓꓴ ꓕꓶꓻ ꓗꓪ ꓡ ꓟꓽ ꓪ ꓐꓰ ꓕꓱ ꓡꓱ ꓐꓯ ꓖꓶ ꓐꓰ ꓢꓸ ꓬꓰꓳ꓿ ꓢꓸ ꓬꓰˍ ꓐꓯˍ ꓟ ꓠꓬ ꓥꓪ ꓟꓲꓽ ꓕꓱ ꓡꓱ ꓙꓳˍ ꓠꓬ ꓕꓱ ꓟ ꓪꓴꓸ ꓠꓬ ꓕꓱ ꓡꓱ ꓥ꓾ ꓕꓱ ꓡꓱ ꓔꓲ ꓠꓬ ꓕꓱ ꓡꓱ ꓥ ꓐꓯˍ ꓟ ꓓꓰꓽ ꓒꓲꓸ ꓫꓵꓽˍ ꓟ ꓠꓹ ꓟ ꓕꓱ ꓟ ꓔꓯ ꓓꓵꓽ ꓙ ꓟꓶ ꓡ ꓕꓯ ꓠꓽ ꓠꓲ ꓠꓻ ꓩꓴ ꓗꓪ ꓟꓸ ꓒ ꓙꓬ ꓢꓰ ꓬꓲ ꓐꓹ ꓐ ꓙꓬ ꓪꓰ ꓔꓯ ꓓꓵꓽ ꓙ ꓟꓶ ꓡ ꓪ꓿ ꓙꓬ ꓪꓰ ꓕꓱ ꓟ ꓠꓽ ꓮꓽ ꓤ ꓠꓻ ꓫꓬꓼ ꓖꓶ ꓛꓶ ꓡꓶꓽ ꓛꓶ ꓡꓶꓽ ꓙ ꓥꓳ ꓟ ꓔꓳꓹ ꓢꓲ ꓟ ꓟ ꓟ ꓑ ꓓꓶꓽ ꓡ ꓕꓽ ꓬꓲ ꓟꓶ ꓕꓯ ꓫꓵ ꓫꓵ ꓐꓯ ꓖꓳ ꓖꓳ ꓐꓯ ꓖꓰ ꓓꓴ ꓟ ꓥꓳ꓿ ꓳ ꓟ ꓠꓬ ꓬꓲ ꓠꓬ ꓟꓽ ꓢꓸ ꓬꓲꓼ ꓟꓽ ꓓꓳꓽ ꓓ ꓪꓴꓸ ꓟꓽ ꓫꓵ ꓓ ꓑꓳꓸ ꓠꓬ ꓢꓲ ꓒꓽ ꓐꓱ ꓶ ꓠꓬ ꓟꓽ ꓢꓸ ꓬꓲꓼ ꓬꓲꓼ ꓕꓴ ꓖꓯ ꓓꓴ ꓫꓵꓽ ꓟ ꓳ ꓟ ꓠꓬ ꓢꓲ ꓒꓽ ꓠꓲꓹ ꓒꓴˍ ꓟ ꓥꓳ꓿ ꓖꓳ ꓥ ꓟꓲ ꓮ ꓔꓯ ꓤ ꓪꓴꓸ ꓓꓵ ꓤ ꓠꓹ ꓠꓬꓲ ꓟꓬ ꓪꓴꓸ ꓓꓵ ꓠꓹ ꓠꓲ ꓪꓽ ꓘꓴ ꓠꓬ ꓖꓰ ꓟꓽ ꓘꓴ꓿ ꓠꓬꓲ ꓟꓬ ꓕꓱ ꓡꓱ ꓔ ꓠꓲ ꓕꓱ ꓡꓱ ꓠꓯ ꓖꓳ ꓡꓱ ꓠꓯ ꓐꓯ ꓠꓴ ꓟ ꓢꓸ ꓬꓲꓼˍ ꓟ ꓑ ꓧꓳꓽˍ ꓟ ꓓꓰꓽ ꓒꓲꓸ ꓫꓵꓽˍ ꓟ ꓬꓲ ꓫꓵꓹ ꓙꓵꓽ ꓟꓲ ꓣꓳ ꓠꓯꓸꓼ ꓗꓪ ꓢ-ꓓꓯ ꓡꓰ ꓣꓳ ꓔꓯ ꓗꓷ ꓩꓴ ꓡ ꓗꓴˍ ꓕꓱ ꓡꓱ ꓔ ꓧꓪꓽ ꓠꓲ ꓕꓱ ꓡꓱ ꓥ꓾ ꓠꓬꓲꓸ ꓟꓲ ꓕꓱ ꓡꓱ ꓥ꓾ ꓖꓳ ꓡꓱ ꓥ ꓟꓬꓹ ꓟ ꓢ ꓬꓲꓼ ꓫꓱꓹ ꓗꓷ ꓡ ꓥ꓿ ꓕꓱ ꓡꓱ ꓫꓵꓽ ꓔꓯ ꓣꓳ ꓬꓰ-ꓢꓴ ꓬꓲ ꓟꓯꓸ ꓡꓰ ꓟ ꓐꓴ ꓧꓪꓸ ꓛꓲꓽ ꓠ ꓗꓹ ꓥ ꓐꓯ ꓠꓴ ꓟ ꓗꓴ ꓠꓬꓲ ꓣꓳ ꓟꓯꓸ ꓡꓰ ꓟ ꓐꓴ ꓪꓴ-ꓢ ꓤ ꓠꓱ ꓐꓴ ꓧꓪꓸ ꓛꓲꓽ ꓚꓱꓹ ꓕꓱ ꓟ ꓠꓯꓸꓼ ꓗꓪ ꓡꓳꓸ ꓠꓬ ꓕꓯ ꓧꓪꓸ ꓛꓲꓽ ꓟꓽ ꓡꓳꓽ ꓢꓲ ꓗꓳꓸ ꓐꓳꓸ ꓖꓰ ꓡ ꓕꓽ ꓔ ꓑꓳꓸ ꓡꓽ ꓠꓽ ꓟ ꓬꓰ ꓫꓸ ꓥ꓿ ꓮꓸ ꓫꓵ ꓪꓴꓸ ꓠꓬꓲ ꓮ ꓗꓪ ꓖꓶˍ ꓟꓲ ꓠꓬꓲꓽ ꓜꓳꓻ ꓜꓳꓻ ꓬꓰˍ ꓟ ꓠꓬꓲꓽ ꓗꓪ ꓗꓪ ꓬꓰˍ ꓟ ꓬꓲ ꓐꓱ ꓐꓱ ꓟ ꓬꓲ ꓗꓪ ꓗꓪ ꓟ ꓘꓴ ꓜꓲ ꓞꓳ ꓮꓽ ꓟꓬꓹ ꓙꓳ ꓡ ꓪ꓿ ꓕꓱ ꓡꓱ ꓗꓪ ꓓꓳ ꓬꓰ ꓕꓽ ꓠꓽ ꓕꓱ ꓗꓪ ꓔ ꓠꓹ ꓟ ꓕꓲ ꓗꓪ ꓚꓱꓹ ꓬꓲꓼ ꓡ ꓠꓹ ꓟ ꓠꓽ ꓮ ꓘꓶꓸ ꓬꓰ ꓫꓸ ꓡꓲ ꓢꓴ ꓥꓳꓽ ꓗꓪ ꓐꓯ ꓠꓬ ꓓꓳ ꓬꓰˍ ꓟ ꓗꓹ ꓘꓶꓽ ꓟꓸ ꓟꓳꓽ ꓟ ꓐꓯ ꓠꓬ ꓵ ꓮꓽ ꓗ ꓥ ꓙꓳ꓿ ꓦ ꓑꓸ ꓓꓵꓽ ꓡ ꓠꓬ ꓡꓯ ꓐꓲ ꓘꓰ ꓘꓰ ꓮ ꓡꓲ ꓡꓲ ꓖꓼ ꓓꓵꓽ ꓡ ꓟꓽ ꓓ ꓙꓳ꓿ ꓞꓳ ꓟꓳꓽ ꓢꓲꓽ ꓠꓬ ꓫꓵꓻ ꓡ ꓥ ꓙꓳ꓿ ꓖꓳ ꓠꓬꓲ ꓞꓳ ꓟꓳꓽ ꓞꓳ ꓔꓲ ꓟ ꓥ ꓠꓽ ꓕꓲ ꓗꓪ ꓟꓽ ꓥ ꓐꓷ ꓕꓲ ꓛꓱꓽ ꓤ ꓐꓯ ꓖꓪ ꓒꓯꓹ ꓒꓯꓹ ꓓꓵꓽ ꓕꓲ ꓗꓪ ꓡꓽ ꓡ ꓠꓹ ꓟ ꓐꓱ ꓪ ꓮꓸ ꓓꓲꓽ ꓫꓸ ꓖꓳ ꓠꓬꓲ ꓘꓴ ꓜꓲ ꓞꓳ ꓠꓬꓲ ꓐꓶꓽ ꓠꓬꓲ ꓗꓪ ꓗꓪ ꓬꓰˍ ꓟ ꓥ ꓟꓲ ꓟꓽ ꓚ ꓠꓬꓲ ꓠꓬꓲ ꓥꓳ ꓡꓯꓼ ꓥꓳ ꓡꓯꓼ ꓐꓯ ꓖꓶ ꓟ ꓑꓶꓸ ꓓꓴ ꓖꓪ ꓡꓱꓼ ꓕꓽ ꓔ ꓑꓳꓸ ꓕꓲ ꓧꓪꓹ ꓡꓽ ꓡ ꓠꓹ ꓟ ꓠꓬ ꓮꓽ ꓘꓶꓻ ꓬꓲꓼ ꓫꓸ ꓪꓽ ꓫꓵꓽ ꓥ ꓐꓷˍ꓿ ꓖꓳ ꓡꓱ ꓥ ꓟ ꓑꓶꓸ ꓓꓴ ꓣꓳ ꓥ ꓟꓲ ꓜꓲꓽ ꓚ ꓠꓬꓲ ꓢꓲ ꓠꓬꓲꓸ ꓟꓲ ꓣꓳ ꓜꓶꓻ ꓣꓳ ꓠꓬꓲ ꓗꓪ ꓥ ꓟꓲ ꓟꓯꓸ ꓡꓯꓸ ꓟ ꓐꓴ ꓙꓲ-ꓢꓴ ꓐꓰ ꓟꓽ ꓝꓴꓲ ꓡꓰ ꓠꓹ ꓟ ꓪꓴ-ꓢ ꓗꓴꓷꓼ ꓗꓪ ꓟꓽ ꓛꓲ ꓡꓰ ꓠꓹ ꓟ ꓟꓸ ꓒꓬꓽ ꓟ ꓦ ꓬꓲ ꓫꓵꓽ ꓬꓲ ꓙꓵꓽ ꓣꓳ ꓔꓯ ꓜꓻ ꓠꓬꓲ ꓡ ꓕꓯ ꓣꓳ ꓮ ꓡꓲ ꓬꓰ ꓠ ꓗꓹ ꓡ꓿ ꓮꓽ ꓚꓵ ꓐꓰ ꓪꓽ ꓘꓴ ꓚꓬꓹ ꓠꓬꓲ ꓢꓲ ꓢꓪꓸ ꓠꓬꓲ ꓢꓲ ꓖꓳ ꓕꓯ ꓢꓲ ꓟꓲꓽ ꓟ ꓬꓰ ꓠ ꓔ ꓐꓷ ꓐꓰ ꓘꓶꓻ ꓣꓳ ꓚꓲˍ ꓟ ꓥ ꓪ꓿ ꓖꓳ ꓡꓱ ꓠꓬꓲ ꓠꓬꓲꓸ ꓟꓲ ꓣꓳ ꓙꓽ ꓖꓶ ꓠ ꓔ ꓟ ꓧꓪꓸ ꓛꓲ ꓠ ꓔ ꓟ ꓠꓬ ꓕꓱ ꓡꓱ ꓥ ꓪ꓿ ꓬꓲ-ꓩꓴ-ꓢꓳ ཐོ ꓶ 6 ꓕꓱ 14 ꓝꓲꓸ 18 ꓝꓲꓸ ꓗꓪ ꓬꓲ-ꓩꓴ-ꓢꓳ 6 ꓕꓱ 14 ꓝꓲꓸ 18 ꓝꓲꓸ ꓗꓪ ꓥ ꓠꓲ ꓵ ꓠꓲ 14 ꓝꓲꓸ ꓠꓴ ꓪꓽ ꓙꓴꓽ ꓝꓲꓸ ꓗꓪ ꓠꓬ ꓔꓱꓹˍ ꓟ ꓙꓽ ꓧꓷꓹ ꓧꓷꓹ ꓔ ꓢꓲ ꓙꓵꓻ ꓫꓬꓻ ꓟ ꓡꓰ ꓳ' ꓟꓶꓽ ꓔ ꓓꓴ ꓬꓰ ꓢꓲ ꓠꓬꓲ ꓠꓴ ꓪꓽ ꓛꓲ ꓒꓯꓹ ꓗꓪ ꓠꓬ ꓢꓲ ꓡꓲ ꓟ ꓶꓼ ꓓꓳ ꓫꓱꓹ ꓓꓳ ꓡꓰ ꓙꓽ ꓖꓶ ꓔ ꓟ ꓛꓲ ꓠꓲ ꓠꓲ ꓔ꓿ ꓮꓽ ꓙꓵ ꓟ ꓕꓯꓽ ꓢꓲ ꓗꓪ ꓠꓬ ꓥꓶˍ ꓟ ꓖꓳ ꓕꓲ ꓣꓳ ꓬꓲ ꓮꓸ ꓔꓳꓸ ꓚꓬ ꓚꓱꓹ ꓮꓽ ꓙꓵ ꓔꓯ ꓠꓴ ꓪꓽ ꓢꓰꓼ ꓟꓶꓽ ꓡꓰ ꓝꓲ ꓐ ꓡ ꓟ ꓙꓵꓻ ꓠꓲꓹ ꓚꓬ ꓠꓲꓹ ꓣꓴ ꓔꓯꓹ ꓔ꓿ ꓝꓮꓲ ꓠꓬ ꓢꓯꓼ ꓟꓬ ꓝꓸ ꓟ ꓪꓴꓸ ꓛꓴꓽ ꓘꓳꓹ ꓔ ꓢꓲ ꓢꓲꓽ ꓫꓬ ꓟ ꓦ ꓮꓸ ꓕꓽ ꓪꓴꓸ ꓒꓲꓹ ꓓꓱꓼ ꓔ꓿ ꓮꓸ ꓕꓽ ꓪꓴꓸ ꓒꓲꓹ ꓕꓱ ꓟ ꓠꓬ ꓪꓴ-ꓢ ꓐꓯ ꓘꓶ ꓥ ꓡꓳ꓿ ꓮ ꓕꓯˍ ꓟꓲ ꓢꓲꓽ ꓫꓬ ꓟ ꓠꓯꓸꓼ ꓗꓪ ꓶꓼ ꓓꓰꓽ ꓪꓽ ꓘꓴ ꓕꓱ ꓡꓱ ꓬꓰˍ ꓟ ꓗꓪ ꓮ ꓕꓯˍ ꓟꓲ ꓧꓪꓸ ꓛꓲꓽ ꓢꓲ ꓦ ꓡꓱ ꓢꓴ ꓐꓴ ꓮꓽ ꓙꓵ ꓐꓱ ꓶˍ ꓟꓲ ꓪꓽ ꓘꓴ꓿ ꓕꓲ ꓣꓳ ꓛꓳꓽ ꓕꓲ ꓣꓳ ꓪꓽ ꓘꓴ ꓐꓯˍ ꓟ ꓕꓱ ꓟ ꓠꓽ ꓠꓲ ꓙ ꓣꓳꓽˍ ꓟ ꓟꓸ ꓟꓲ ꓥ꓿ ꓪꓽ ꓘꓴ ꓐꓯˍ ꓟ ꓠꓬ ꓙ ꓣꓳꓽˍ ꓟ ꓟꓸ ꓟꓲ ꓐꓯ ꓠꓬ ꓮꓸ ꓫꓵ ꓥ꓿ ꓐꓹ ꓐ ꓪꓴ-ꓢ ꓠꓴ ꓬꓰ ꓙ ꓡꓯ ꓥꓪ ꓠꓴꓽ ꓟꓽ ꓐ ꓡ꓾ ꓠꓴ ꓔꓯ ꓡꓰ ꓠꓲꓹ ꓟ ꓪꓴꓽˍ ꓥꓳ꓾ ꓠꓴ ꓔꓯ ꓡꓰ ꓦ ꓡꓱ ꓐꓳˍ ꓥꓳ ꓐꓯˍ ꓟ ꓠꓬ ꓪꓽ ꓘꓴˍ ꓟ ꓕꓱ ꓫꓵꓽ ꓡꓯ ꓐꓯˍ꓿ ꓠꓴ ꓔꓯ ꓡꓰ ꓦ ꓡꓱ ꓐꓳˍ ꓥꓪ ꓠꓴꓽ ꓟꓽ ꓐ ꓡꓳ꓾ ꓠꓴ ꓔꓯ ꓡꓯꓼ ꓙꓱˍ ꓥꓳ ꓐꓯˍ ꓟ ꓠꓬ ꓪꓽ ꓘꓴˍ ꓟ ꓥ ꓡꓳ꓿ ꓖꓳ ꓠꓬꓲ ꓟꓯꓸ ꓡꓰ ꓟ ꓐꓴ ꓠꓬ ꓢꓲ ꓒꓽ ꓔꓯ ꓡꓯꓼ ꓙꓱˍ ꓟ ꓗꓪ ꓐꓰ ꓧꓪꓸ ꓡꓰ ꓓꓻ꓿ ꓪꓴ-ꓢ ꓬꓲ ꓐꓯ ꓘꓶ ꓣꓳ ꓠꓲꓹ ꓟ ꓠꓯꓸꓼ ꓗꓪ ꓓꓯꓹ ꓟ ꓗꓪ ꓐꓰ ꓢꓲ ꓧꓪꓸ ꓡꓰ ꓓꓻ꓿ ꓠꓬꓲꓸ ꓟꓲ ꓪꓽ ꓘꓴ ꓬꓰ ꓗꓪ ꓡ ꓚꓸ ꓟ ꓪꓴ-ꓢ ꓟꓸ ꓟꓲ ꓠ ꓠꓹ ꓚꓸ ꓟ ꓠꓬ ꓮꓸ ꓫꓵ ꓥ ꓡ꓿ ꓙꓲ-ꓢꓴ ꓟꓯꓼ ꓶ ꓮꓽ ꓢꓳ ꓣꓳ ꓐꓯ ꓗꓷ ꓟ ꓡꓰ ꓐꓰ ꓔꓱꓹˍ ꓟ ꓙꓽ ꓧꓷꓹ ꓧꓷꓹ ꓔ꓾ ꓙꓲ ꓫꓬꓹ ꓟ ꓳ' ꓟꓶꓽ ꓔ ꓓꓴ ꓬꓰ ꓔ꓾ ꓢꓲ ꓡꓲ ꓟ ꓶꓼ ꓓꓳ ꓫꓱꓹ ꓓꓳ ꓛꓲ ꓠꓲ ꓠꓲ ꓔ꓾ ꓙꓵꓻ ꓠꓲꓹ ꓚꓬ ꓠꓲ ꓥ ꓚꓬ ꓠꓲꓹ ꓟ ꓟꓽ ꓓꓱꓼ ꓦ ꓜꓳꓽ ꓥ ꓢꓲ ꓛꓲ ꓠꓲ ꓑꓶ ꓚ ꓟ ꓟꓽ ꓧꓶꓸ ꓦ ꓜꓳꓽ ꓥ ꓢꓲ ꓮꓸ ꓕꓽ ꓟꓶꓽ ꓛꓳ ꓟ ꓢꓲꓽ ꓫꓬ ꓟ ꓮꓸ ꓕꓽ ꓟ ꓮꓽ ꓘꓶꓸ ꓟꓽ ꓞꓰꓹ ꓬꓰ ꓥ ꓢꓲ ꓟꓽ ꓞꓰꓹ ꓬꓰ ꓥ ꓐꓯ ꓮꓽ ꓘꓶꓸ ꓞꓰꓹ ꓠ ꓢꓷꓸ ꓠꓹ ꓟ ꓟꓽ ꓧꓪꓸ ꓛꓲ ꓪ ꓬꓰ ꓥ ꓢꓲ ꓐꓯˍ ꓟ ꓕꓱ ꓡꓱ ꓕꓱ ꓟ ꓔꓯ ꓡꓵꓹ ꓢꓴ ꓠꓹ ꓟ ꓐꓱ ꓶ ꓠꓬ ꓦ ꓡꓱ ꓢꓴ ꓐꓴ ꓐꓱ ꓶ ꓢꓲ ꓒꓽ ꓦꓬꓼ ꓠꓬꓲ ꓗꓪ ꓢ ꓦꓬꓼ ꓟꓶ ꓘꓶꓽ ꓛꓳ ꓦꓬꓼ ꓟꓶ ꓘꓶꓽ ꓟꓸ ꓟꓲ ꓕꓱ ꓡꓱ ꓠ ꓠꓹ ꓟ ꓠꓬ ꓮ ꓐꓶ ꓥ ꓡꓰ ꓮ ꓡꓲ ꓕꓲ ꓟ ꓟ ꓔꓯ ꓛꓸ ꓢꓲ ꓥ ꓢꓲ ꓥ ꓗꓪ ꓟꓽ ꓙꓽ ꓖꓶ ꓡꓳꓹ ꓢꓲ ꓥ ꓢꓲ ꓛꓴꓽ ꓙꓳ ꓢꓴ ꓠꓲ ꓥꓪ ꓔꓯ ꓕꓲ ꓗꓪ ꓐꓶ ꓡ ꓕꓽ ꓕꓲ ꓗꓪ ꓞꓰꓽ ꓡ ꓠ ꓔ ꓥ ꓢꓲ ꓕꓻ ꓓꓴ ꓟ ꓕꓲ ꓗꓪ ꓙꓵꓻ ꓠꓲꓹ ꓚꓬ ꓠꓲꓹ ꓟ ꓟꓽ ꓙꓳˍ ꓥ꓿ ꓙꓵꓻ ꓫꓬꓹ ꓟ ꓪꓴꓸ ꓛꓴꓽ ꓟ ꓟꓽ ꓙꓳˍ ꓢꓲ ꓡ ꓐꓯˍ ꓟ ꓬꓲ ꓫꓵꓽ ꓬꓲ ꓙꓵꓽ ꓕꓱ ꓡꓱ ꓪꓴ-ꓢ ꓐꓯ ꓘꓶ ꓔꓯ ꓟꓲꓹ ꓠꓬꓲ ꓜꓯꓻ ꓠꓬꓲ ꓢꓲ ꓠꓲ ꓮꓽ ꓟꓽ ꓡꓳꓹ ꓢꓲ ꓐꓴ ꓟ ꓕꓱ ꓗꓪ ꓔꓯ ꓔ ꓢꓲ ꓠꓹ ꓔ ꓐꓴˍ ꓟ ꓐꓯˍ ꓟ ꓕꓱ ꓡꓱ ꓬꓰ ꓠꓹ ꓟ ꓠꓬꓲꓸ ꓟꓲ ꓣꓳ ꓥ ꓟꓲ ꓦ ꓡꓱ ꓢꓴ ꓐꓴ ꓜꓲ ꓡꓯꓽ ꓘꓳˍ ꓟ ꓕꓱ ꓟ ꓪꓴꓸ ꓠꓬꓲ ꓜꓲ ꓡꓯꓽ ꓘꓳˍ ꓬꓲ ꓐꓯ ꓘꓶ ꓢꓪꓸ ꓟ ꓟꓲ ꓕꓱ ꓟ ꓪꓴꓸ ꓠꓬꓲ ꓥ ꓪ꓿ ꓶ ꓠꓬꓲ ꓟꓲ ꓠꓯ ꓕꓱ ꓟ ꓠꓯꓸꓼ ꓗꓪ ꓔꓬ ꓕꓯ ꓠꓬ ꓗꓸ ꓧꓪ ꓟ ꓘꓶꓻ ꓡꓶꓽˍ ꓟ ꓥ ꓠꓬ ꓫꓵꓽ ꓠꓬꓲˍ ꓟ ꓪꓴꓸ ꓙꓰˍ ꓟ ꓧꓳꓽ ꓪꓴꓸ ꓙꓰˍ ꓟ ꓐꓯ ꓖꓶˍ ꓟꓲ ꓐꓯ ꓖꓴ ꓟꓽ ꓓ꓿ ꓪꓴꓸ ꓙꓰ ꓢꓴ ꓔꓯ ꓠꓬ ꓢ-ꓓꓯ ꓪꓴꓸ ꓛꓲ ꓔ ꓔ ꓐꓯ ꓠꓲ ꓔꓶ ꓡ ꓥꓳ ꓐꓯ ꓠꓬ ꓮ ꓡꓲ ꓟ ꓠꓲꓹ ꓟꓽ ꓠ ꓠꓹ ꓡ꓿ ꓖꓳ ꓡꓱ ꓥ ꓟꓲ ꓣꓳ ꓗꓳꓸ ꓡꓳ ꓗꓪ ꓐꓰ ꓓꓳ ꓡ ꓟ ꓮ ꓕꓯ ꓥ ꓟꓲ ꓣꓳ ꓛꓳꓽ ꓒꓯꓹ ꓠꓲ ꓢꓲ ꓣꓳ ꓔꓯ ꓧꓳꓽ ꓪꓴꓸ ꓐ ꓡ꓿ ꓣꓳ ꓛꓳꓽ ꓒꓯꓹ ꓠꓲ ꓟꓽ ꓥ ꓔꓯ ꓧꓳꓽ ꓪꓴꓸ ꓟꓽ ꓐ ꓡ ꓥꓳ ꓡꓯ꓿ ꓖꓳ ꓡꓱ ꓠꓬ ꓦ ꓡꓱ ꓐꓳˍ ꓟ ꓡꓰ ꓐꓰ ꓗꓹ ꓟ ꓠꓬ ꓟꓲ ꓣꓳ ꓔꓯ ꓧꓳꓽ ꓪꓴꓸ ꓙꓰ ꓡ ꓗꓴ ꓥ꓿ ꓖꓳ ꓡꓱ ꓠꓬꓲ ꓟꓲ ꓟꓶꓽ ꓘꓶꓽ ꓗꓪ ꓙꓻ ꓡꓯꓽ ꓘꓳ ꓗꓷ ꓟ ꓠꓬ ꓟꓯꓻ ꓡꓰ ꓟꓽ ꓐꓴꓽ ꓧꓪ ꓛꓲ ꓚꓱꓹ ꓗꓶꓸ ꓢꓴ ꓲ ꓪꓽ ꓔꓯˍ ꓡꓰ ꓐꓰ ꓗꓶꓸ ꓡ ꓕꓽ ꓕꓽ ꓠ ꓠꓹ꓾ ꓙꓲ-ꓢꓴ ꓟꓸ ꓟꓲ ꓬꓲ ꓔꓱꓹ ꓬꓲ ꓔꓲ ꓫꓵꓽ ꓟꓸ ꓡ ꓕꓽ ꓕꓽ ꓠ ꓠꓹ꓾ ꓟꓸ ꓒꓬꓽ ꓟ ꓦ ꓓꓵꓽ ꓙ ꓟꓶ ꓓꓴ ꓢꓷꓸ ꓡꓰ ꓓꓴ ꓮ ꓠꓬ ꓙꓳ ꓡ ꓥ ꓟꓲ ꓕꓲ ꓕꓶꓻ ꓥ ꓐꓰ ꓕꓽ ꓐꓯ ꓙꓰ꓿ ꓐꓴˍ ꓟ ꓦ ꓠꓴ ꓔꓯ ꓗꓷ ꓡ ꓗꓴꓸ꓾ ꓢꓸ ꓬꓯꓼˍ ꓟ ꓫꓱꓹ ꓠꓴ ꓔꓯ ꓓꓵꓽ ꓡ ꓗꓴꓸ꓾ ꓟꓯꓻ ꓡꓰ ꓟ ꓐꓴ ꓠꓬ ꓙꓲꓽ ꓙꓲꓽ ꓧꓪ ꓛꓲꓽ ꓢꓲ ꓠꓲ ꓣꓳ ꓮ ꓕꓯꓽ ꓟꓲ ꓕꓲ ꓕꓲ ꓡꓰ ꓬꓰ ꓡꓯ꓿ ꓮ ꓡꓲꓳ ꓐꓯ ꓠꓬ ꓙꓲ-ꓢꓴˍ ꓐꓰ ꓝꓴꓲ ꓡꓰ ꓠꓹ ꓟ ꓠꓬ ꓮꓽ ꓢꓳꓹ ꓣꓳ ꓟꓯꓸ ꓡꓰ ꓟ ꓡꓯꓼ ꓒꓯꓹ ꓝꓸ ꓟ ꓑꓮꓲ ꓥ ꓟꓲ ꓠꓬꓲꓸ ꓟꓲ ꓬꓰ ꓗꓷ ꓪ꓿ ꓟꓯꓸ ꓡꓰ ꓒ ꓠꓲ ꓐꓯ ꓖꓶ ꓠꓲ ꓟꓯꓸ ꓡꓰ ꓒ ꓓꓯ ꓠ ꓠꓬꓲ ꓕꓽ ꓠꓬ ꓠꓴ ꓠꓬ ꓠꓴ ꓦꓲ ꓢꓲ ꓟ ꓔꓯ ꓮ ꓠꓴ ꓕꓲ ꓜꓶ ꓡꓱꓸꓼ ꓠꓲꓹ ꓠꓵ ꓥꓪ ꓐꓯ ꓕꓽ ꓠꓲꓹ ꓠꓵ ꓥꓳ ꓕꓲ ꓐꓯꓳ꓿ ꓮ ꓕꓯ ꓟꓯꓸ ꓡꓰ ꓟ ꓔꓯ ꓠ ꓠꓬꓲ ꓖꓶ ꓠꓲ ꓠꓴ ꓡꓰ ꓠꓴ ꓦꓲ ꓢꓲ ꓒ ꓔꓯ ꓕꓲ ꓜꓶ ꓡꓱꓸꓼ ꓠꓲꓹ ꓠꓵ ꓥꓪ ꓐꓯ ꓕꓽ ꓠꓲꓹ ꓠꓵ ꓥꓳ ꓐꓯ꓿ ꓠꓴ ꓠꓵ ꓠꓲꓹ ꓟ ꓐꓰ ꓥ ꓠꓵ ꓠꓲꓹ ꓟ ꓕꓲ ꓔꓶꓸ ꓜꓯꓻ ꓡꓰ ꓕꓽ ꓢꓲ ꓠꓲ ꓕꓲ ꓦꓲ ꓡ ꓞꓳ ꓒꓬꓱꓼ ꓡ ꓠꓹ ꓥꓳ꓿ ꓬꓲ ꓥ ꓪꓴꓸ ꓡꓰ ꓟ ꓠꓲꓹ ꓠꓵ ꓢ ꓞꓲ ꓘꓳꓼ ꓛꓲ ꓔꓯ ꓠꓲꓹ ꓠꓵ ꓥ ꓐꓯ ꓕꓽ ꓟꓸ ꓒ ꓖꓶ ꓡꓯꓼ ꓒꓯꓹ ꓗꓷ ꓝꓸ ꓟꓽ ꓠ꓿ ꓑ ꓟꓴꓽ ꓑ ꓫꓵꓽ ꓖꓶ ꓟꓽ ꓠꓲꓹ ꓠꓵ ꓗꓹ ꓥ꓾ ꓡ ꓠꓬꓲꓽ ꓞꓲ ꓥꓪꓽ ꓘꓳꓼ ꓐꓬꓹ ꓕꓲ ꓕꓳꓸ ꓟꓽ ꓓꓰꓽ ꓠꓲꓹ ꓠꓵ ꓥ꓾ ꓟꓽ ꓐꓲ ꓕꓽ ꓥ ꓟꓽ ꓠꓵ ꓗꓹꓳ ꓕꓲ ꓡꓰ ꓐꓯ ꓡ ꓥꓳ ꓐꓯ ꓝꓸ ꓟꓽ ꓠ ꓡꓰ ꓥꓳ ꓟꓯ꓿ ꓖꓳ ꓡꓱ ꓗꓷ ꓡꓰ ꓟ ꓐꓰ ꓕꓲ ꓡꓰ ꓠꓬꓲꓸ ꓟꓲ ꓬꓰ-ꓢꓴ ꓐꓰ ꓣꓳ ꓝꓴꓲ ꓡꓯꓽ ꓘꓳ ꓚꓱꓹ ꓥ ꓟꓲ ꓬꓰ-ꓢꓴ ꓡꓰ ꓠꓴ ꓔꓯ ꓠꓲꓹ ꓠꓵ ꓢꓯꓼ ꓟꓬ ꓖꓶ ꓗꓷ ꓗꓪ ꓛꓲ ꓫꓵꓻ ꓗꓪ ꓛꓲ ꓠꓲꓹ ꓠꓵ ꓠꓴ ꓥ ꓟꓲ ꓬꓰ-ꓢꓴ ꓔꓯ ꓪꓴꓸ ꓡꓰ ꓠꓴ ꓠꓵ ꓠꓲꓹ ꓥ ꓠꓵ ꓠꓲꓹ ꓟ ꓕꓱ ꓡꓱ ꓕꓱ ꓡꓱ ꓜꓯꓻ ꓡꓯꓽ ꓘꓳ ꓢꓲ ꓠꓴ ꓡꓰ ꓥꓪ ꓔꓯ ꓠꓵ ꓥꓪ ꓡꓰ ꓠꓴ ꓔꓯ ꓠꓵ ꓕꓽ ꓢꓲ ꓠꓲ ꓚꓵ ꓚꓵ ꓟ ꓠꓬ ꓕꓲ ꓦꓲ ꓡ ꓞꓳ ꓒꓬꓱꓼ ꓡ ꓓꓻ꓿ ꓖꓳ ꓠꓬꓲ ꓣꓳ ꓪꓴ-ꓢ ꓤ ꓠꓱ ꓐꓴ ꓥ ꓟꓲ ꓢꓲ ꓒꓽ ꓬꓰ-ꓢꓴ ꓡꓰ ꓣꓳ ꓔꓯ ꓠꓵꓻ ꓠꓲꓹ ꓓꓽ ꓟ ꓖꓶ ꓢꓲ ꓠꓲ ꓕꓱ ꓡꓱ ꓡꓯꓼ ꓐꓳ ꓔꓶꓸ ꓓꓴ ꓗꓪ ꓫꓵꓻ ꓙ ꓗꓷ ꓕꓯ ꓣꓳ ꓥ ꓟꓲ ꓬꓲ ꓔꓯ ꓠꓲꓹ ꓠꓵ ꓟ ꓑꓶꓸ ꓓꓴ ꓮꓸ ꓫꓵ ꓬꓰ ꓗꓪ ꓥ ꓟꓲ ꓡꓯꓼ ꓡꓳ ꓛꓲ ꓡꓳ ꓡꓳ ꓢꓲ ꓒꓽ ꓐꓱ ꓶ ꓢꓯꓼ ꓕꓵꓼ ꓐ ꓡ ꓟ ꓥ ꓕ ꓑꓳꓸ ꓗꓪ ꓥ ꓟꓲ ꓟꓽ ꓵ ꓠꓱ ꓠꓱ ꓠꓲꓹ ꓡꓱꓼ ꓡꓱ ꓕꓱ ꓡꓱ ꓬꓰˍ ꓟ ꓠꓬ ꓢꓲ ꓒꓽ ꓔꓯ ꓠꓲꓹ ꓠꓵˍ ꓟ ꓗꓹ ꓛꓲ ꓥꓳ꓿ ꓬꓲ ꓟꓲꓽ ꓙ ꓒ ꓟ ꓠꓲ ꓐꓯ ꓐꓯ ꓠꓲ ꓟꓽ ꓓ꓾ ꓟꓲꓽ ꓙ ꓟ ꓟ ꓠꓲ ꓗꓽ ꓫꓵ ꓫꓵ ꓠꓲ ꓟꓽ ꓓ꓾ ꓕꓱ ꓡꓱ ꓕꓱ ꓡꓱ ꓕꓱ ꓡꓱ ꓐꓯ ꓥꓳ ꓐꓯ ꓠꓽ ꓠꓲ ꓬꓰ-ꓢꓴ ꓔꓯ ꓠꓲꓹ ꓠꓵˍ ꓟ ꓟꓽ ꓜꓯꓼ ꓡꓰ꓿ ꓬꓲ ꓠꓲ ꓐꓯ ꓧꓪ ꓬꓲ ꓚꓳ ꓪꓰ ꓠꓽ ꓟ ꓪꓴꓸ ꓟ ꓠꓽ ꓠꓬ ꓟꓯꓸ ꓡꓰ ꓒ ꓔꓯ ꓙꓲ ꓙꓲ ꓠꓲꓹ ꓠꓵ ꓟꓽ ꓜꓯꓼ ꓡꓰ ꓐꓯ ꓢꓲ ꓠꓲ ꓣꓳ ꓠꓬ ꓟꓯꓸ ꓡꓰ ꓟ ꓐꓴ ꓧꓪꓸ ꓛꓲ ꓛꓱꓽ ꓠꓯꓸꓼ ꓗꓪ ꓮ ꓕꓯꓽ ꓟꓲ ꓧꓪꓸ ꓛꓲ ꓛꓲ ꓬꓰ ꓢꓲ ꓦ ꓦ ꓟꓳꓽ ꓟꓳꓽ ꓕꓽ ꓔꓬ ꓡꓯ ꓐꓯ ꓢꓲ ꓢꓯꓼ ꓖꓶ ꓡꓯꓽ ꓘꓳˍ ꓟ ꓟꓸ ꓟꓲ ꓕꓱ ꓗꓪ ꓥꓳ꓿ ꓪꓴꓸ ꓐꓯ ꓟꓸ ꓟꓲ ꓐꓱ ꓶ ꓓꓴ ꓓꓴ ꓕꓲ ꓕꓳ ꓗꓪ ꓘꓴ ꓢꓯꓼ ꓥ꓿ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓳ꓾ ꓠꓴ ꓔꓯ ꓫꓸ ꓟꓳ꓿ ꓠꓴ ꓠꓽ ꓥꓪ ꓠꓴ ꓔꓯ ꓮꓸ ꓓꓲꓽ ꓒꓵꓽˍ ꓟ ꓢꓪꓸ ꓢꓲ ꓠꓲ ꓠꓴ ꓢꓯꓼ ꓟꓬ ꓡꓯꓼ ꓐꓳ ꓔꓶꓸ ꓓꓴ ꓗꓪ ꓫꓵꓻ ꓙ ꓟ ꓡꓰ ꓟꓽ ꓥ꓿ ꓠꓴ ꓬꓲꓼ ꓗꓪ ꓔꓬ ꓠꓹ ꓟ ꓚꓳ ꓪꓴꓸ ꓙꓲꓽ ꓪ ꓑꓯꓹ ꓟꓶ ꓠꓹ ꓟ ꓠꓴ ꓐꓲ ꓕꓲ ꓪꓺꓼ ꓮ ꓕꓯ ꓥ ꓟꓲ ꓔꓬ ꓠꓹ ꓟ ꓥꓪ ꓠꓴ ꓔꓯ ꓟꓲ ꓓꓽ ꓟ ꓕꓱ ꓡꓱ ꓖꓶ ꓡ ꓟ ꓑꓶꓸ ꓓꓴ ꓫꓸ ꓟꓴˍ ꓟꓲ ꓐꓯ ꓖꓴ ꓟꓽ ꓓ꓿ ꓠꓴ ꓤ ꓠꓴ ꓠꓲꓹ ꓐꓴ ꓥꓪ ꓠꓴ ꓟꓲ ꓠꓯ ꓗꓪ ꓧꓪꓽ ꓙꓳ ꓫꓵꓽ ꓙꓳ ꓟꓲ ꓠꓯ ꓗꓪ ꓢꓯꓸ ꓔꓬ ꓕꓯ ꓫꓵꓽ ꓠꓬꓲ ꓜꓽ ꓠꓬ ꓟ ꓟꓸ ꓟꓲ ꓗꓪ ꓐꓰ ꓥꓪ ꓠꓴ ꓟꓽ ꓓꓳꓽ ꓡꓰ ꓠꓹ ꓟ ꓮ ꓕꓯ ꓟꓲ ꓧꓪꓸ ꓛꓲ ꓔꓲ ꓢꓲꓽ ꓢꓲ ꓬꓲꓻ ꓐ ꓡ ꓠꓹ ꓟ ꓢꓯꓼ ꓪꓽ ꓠꓬ ꓥꓪ ꓠꓴ ꓟꓽ ꓙꓳ꓿ ꓠꓴ ꓢꓲꓽ ꓫꓬ ꓟ ꓦ ꓡꓰ ꓥꓪ ꓠꓴ ꓔꓯ ꓡꓱꓹ ꓔꓴ ꓬꓲꓼ ꓠꓬꓲꓸ ꓖꓶ ꓡ ꓢꓲ ꓠꓲ ꓠꓴ ꓙ ꓖꓴ ꓗꓪ ꓐꓰ ꓟꓽ ꓪꓴꓸ ꓙꓰ ꓠꓹ ꓟ ꓟꓸ ꓒꓬꓽ ꓟ ꓗꓪ ꓟꓽ ꓓꓵꓽ ꓡꓰ ꓠꓹ ꓟ ꓮ ꓕꓯ ꓟꓲ ꓧꓪꓸ ꓛꓲ ꓐ ꓡ ꓝꓲ ꓬꓰ-ꓢꓴ ꓟꓲ ꓗꓪ ꓐꓰ ꓓꓰꓽ ꓥꓳ꓿ ꓕꓱ ꓡꓱ ꓒꓬꓱꓼ ꓡ ꓝꓲ꓿